ꓠꓬꓲ ꓟꓲ ꓪꓴ-ꓢ ꓐꓯ ꓘꓶ ꓢꓳ ꓣꓳ ꓓꓴ ꓬꓲ ꓙꓵꓻ ꓚꓳ ꓛꓲ ꓡ ꓟ ꓑꓶꓸ ꓓꓴ ꓮꓽ ꓙꓵ ꓢꓴ ꓧꓪꓸ ꓧꓪ ꓥꓳ꓿ ꓪꓴ-ꓢ ꓕꓽ ꓘꓶꓻ ꓫꓸ ꓟꓳ ꓥ꓿ ꓖꓳ ꓡꓱ ꓠꓬꓲ ꓕꓱ ꓕꓲ ꓝꓲꓸ ꓗꓪ ꓠꓬ ꓢꓲ ꓒꓽ ꓬꓰ-ꓢꓴ ꓟꓲ ꓠꓯ ꓗꓪ ꓦꓵꓻ ꓡ ꓟ ꓔꓯ ꓟꓳꓸ ꓗꓳꓸ ꓙꓲꓽ ꓙꓳ ꓢꓲ ꓟꓴꓽ ꓖꓪꓽ ꓖꓪ ꓩꓴ ꓡ ꓟ ꓖꓶ ꓬꓲ ꓒꓬꓱꓽ ꓢꓲ ꓚꓰꓸ ꓕꓯ ꓡꓯꓼ ꓩꓴ ꓥ ꓕ ꓑꓳꓸ ꓗꓪ ꓖꓶ ꓟꓴꓽ ꓖꓪ ꓡꓰ ꓐꓲ ꓡꓰꓳ꓿ ꓢꓲ ꓜꓲ ꓡꓳ ꓜꓲ ꓙꓽ ꓖꓶˍ ꓟ ꓟꓸ ꓟꓲ ꓙꓽ ꓖꓶˍ ꓟ ꓕꓱ ꓡꓱ ꓐꓰ ꓐꓲ ꓡꓰˍ ꓡꓳ꓿ ꓖꓳ ꓡꓱ ꓠꓬꓲ ꓣꓳ ꓟꓲ ꓠꓯ ꓡ ꓞꓳ ꓐꓱ ꓶ ꓥ ꓟ ꓑꓶꓸ ꓓꓴ ꓮꓽ ꓟꓬꓹ ꓫꓵꓽ ꓫꓱꓸ ꓖꓶ ꓟꓴꓽ ꓖꓪꓽ ꓖꓪ ꓟ ꓗꓪ ꓐꓰ ꓮꓽ ꓟꓬꓹ ꓫꓵꓽ ꓟꓸ ꓟꓲ ꓢꓳꓸ ꓟ ꓗꓪ ꓐꓰ ꓣꓳ ꓐꓱ ꓶ ꓬꓲꓻ ꓙ ꓓꓴ ꓔ ꓙ ꓓꓴ ꓥ ꓟꓬꓽ ꓘꓶꓹ ꓙꓳˍ ꓡꓳ ꓥ꓿ ꓠꓬꓲ ꓟꓲ ꓣꓳ ꓢꓳ ꓙ ꓡꓯꓽ ꓘꓳ ꓠꓹ ꓟ ꓥ ꓟꓲ ꓢꓲ ꓒꓽ ꓬꓰ-ꓢꓴ ꓟꓲ ꓠꓯ ꓗꓪ ꓡ ꓟ ꓔꓯ ꓟꓳꓸ ꓗꓳꓸ ꓙꓴꓽ ꓙꓳ ꓢꓲ ꓢꓲ ꓒꓽ ꓬꓰ-ꓢꓴ ꓟꓲ ꓠꓯ ꓗꓪ ꓡ ꓟ ꓬꓲ ꓙꓲ ꓖꓴ ꓔꓯ ꓟꓳꓸ ꓣꓳ ꓟꓸ ꓟꓲ ꓓꓴ ꓓꓴ ꓤ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓕꓱ ꓟ ꓔꓯ ꓣꓳ ꓡꓳꓸ ꓠꓬꓲ ꓠꓹ ꓟ ꓐꓱ ꓶ ꓠꓬ 1 ꓕꓲ-ꓟꓳ-ꓕꓲ-ꓪꓴ ꓕꓳ ꓶ 1 ꓕꓱ 15 ꓝꓲꓸ ꓗꓪ ꓡꓳꓸ ꓠꓬꓲ ꓠꓲꓹ ꓫꓵˍ ꓡꓳ ꓥ꓿ 1 ꓕꓲ-ꓟꓳ-ꓕꓲ-ꓪꓴ ꓕꓳ ꓶ 1 ꓕꓱ 15 ꓝꓲꓸ ꓗꓪ ꓕꓱ ꓡꓱ ꓐꓳ ꓔ ꓡꓳ꓿ ꓙꓲ-ꓢꓴ ꓬꓰ-ꓢꓴ ꓟꓲ ꓠꓯ ꓗꓪ ꓡ ꓟ ꓠꓬ ꓝꓴꓲ ꓙꓳ ꓢꓴ ꓔꓯ ꓚꓬꓴ ꓙ ꓠꓹ ꓟ ꓥ ꓡꓳ ꓐꓯˍ ꓟ ꓕꓱ ꓟ ꓠꓬ ꓦ ꓡꓱ ꓐꓳ ꓓꓽˍ ꓟ ꓐꓰ ꓮꓽ ꓙꓵ ꓢꓴ ꓘꓳ ꓣꓴ ꓒꓵꓽˍ ꓟ ꓐꓯ ꓘꓶꓽ ꓥ ꓡꓳ꓿ ꓝꓴꓲ ꓙꓳ ꓢꓴ ꓗꓳ ꓡꓳ ꓗꓪ ꓥꓪ ꓠꓬ ꓮꓸ ꓓꓲꓽ ꓪꓴꓽˍ ꓟ ꓝꓴꓲ ꓙꓳ ꓢꓴ ꓕꓲ ꓣꓳ ꓥꓳ꓿ ꓔꓱ ꓗꓪ ꓪꓴ-ꓢ ꓟꓬꓱꓽˍ ꓐꓰ ꓣꓳ ꓘꓴꓻ ꓣꓴ ꓠꓹ ꓟ ꓔꓯ ꓟꓳꓸ ꓐꓯ ꓩꓴ ꓡ ꓐꓷ꓿ ꓗꓳ ꓡꓱ ꓔꓱ ꓗꓪ ꓐꓯ ꓕꓯ ꓠꓬ ꓬꓰ-ꓢꓴ ꓙꓲ-ꓢꓴ ꓟꓲ ꓠꓯ ꓗꓪ ꓡ ꓟ ꓠꓬ ꓕꓱ ꓡꓱ ꓥꓳ ꓐꓯˍ꓿ ꓟꓲ ꓠꓯ ꓡ ꓞꓳ ꓔꓯ ꓚꓬꓴ ꓙ ꓠꓹ ꓟ ꓐꓱ ꓡ ꓫꓵꓽ ꓥ ꓐꓯˍ꓿ ꓖꓳ ꓟ ꓑꓶꓸ ꓓꓴ ꓐꓯ ꓘꓶꓽ ꓕꓱ ꓟ ꓠꓬ ꓦ ꓡꓱ ꓐꓳ ꓓꓽˍ ꓟ ꓐꓯ ꓘꓶꓽ ꓥ ꓟ ꓑꓶꓸ ꓓꓴ ꓮꓽ ꓟˍ ꓟꓲ ꓘꓳ ꓣꓴ ꓒꓵꓽˍ ꓟ ꓐꓯ ꓘꓶꓽ ꓥꓳ꓿ ꓒꓳ-ꓡꓳ ꓐꓯ ꓠꓬ ꓝꓴꓲ ꓙꓳ ꓢꓴ ꓗꓳ ꓡꓳ ꓠꓯꓸꓼ ꓗꓪ ꓥꓪ ꓠꓽ ꓮꓸ ꓓꓲꓽ ꓪꓴꓽˍ ꓟ ꓝꓴꓲ ꓙꓳ ꓢꓴ ꓕꓲ ꓣꓳ ꓥꓳ ꓐꓰ ꓬꓲ ꓥ ꓟꓲ ꓕꓱ ꓣꓳ ꓣꓷꓠꓸ ꓓꓳ ꓡ ꓡꓳ꓿ ꓢꓲ ꓒꓽ ꓬꓰ-ꓢꓴ ꓟꓲ ꓠꓯ ꓗꓪ ꓡ ꓟ ꓠꓬ ꓝꓴꓲ ꓙꓳ ꓢꓴ ꓔꓯ ꓚꓬꓴ ꓙ ꓠꓹ ꓟ ꓐꓱ ꓥ ꓡꓳ ꓐꓰ ꓣꓳ ꓕꓱ ꓡꓱ ꓢꓷꓸ ꓪ ꓓꓻ ꓫꓵꓽ ꓥꓳ꓿ ꓖꓳ ꓡꓱ ꓠꓬꓲ ꓝꓴꓲ ꓙꓳ ꓢꓴ ꓔꓯ ꓚꓬꓴ ꓙ ꓠꓹ ꓟ ꓟꓲꓽ ꓐꓬꓱꓽ ꓘꓶꓽ ꓕꓱ ꓟ ꓠꓬ ꓮꓸ ꓟꓬꓸ ꓟꓽ ꓞꓲ ꓪꓴꓽˍ ꓟ ꓟꓲꓽ ꓐꓬꓱꓽ ꓘꓶꓽ ꓥ ꓡꓳ꓿ ꓝꓴꓲ ꓗꓪ ꓐꓰ ꓡꓲꓹ ꓙꓰ ꓠꓹ ꓟ ꓮꓸ ꓟꓸ ꓟꓲ ꓟꓽ ꓐ ꓡ꓿ ꓘꓪꓽ ꓕꓴ ꓖꓶ ꓐꓯꓽ ꓢꓯꓼ ꓖꓶ ꓟꓽ ꓐ ꓡ꓾ ꓗꓴꓷꓼ ꓗꓪ ꓧꓳꓹ ꓟꓴ ꓢꓴ ꓖꓶ ꓟꓽ ꓐ ꓡ꓾ ꓢꓷꓸ ꓠꓲꓹ ꓙꓳ ꓢꓴ ꓖꓶ ꓟꓽ ꓐ ꓡ꓾ ꓦ ꓐ ꓙꓰ ꓑꓲ ꓙꓰ ꓢꓴ ꓖꓶ ꓟꓽ ꓐ ꓡ꓿ ꓮ ꓡꓲ ꓕꓲ ꓣꓳ ꓥ ꓟꓲ ꓟꓲ ꓠꓯ ꓡ ꓞꓳ ꓟꓽ ꓐ ꓡ꓿ ꓮꓸ ꓫꓵ ꓐꓴ ꓓꓴ ꓟꓲ ꓠꓯ ꓞꓳ ꓤ ꓥ ꓕ ꓑꓳꓸ ꓠꓬꓲ ꓝꓴꓲ ꓙꓳ ꓢꓴˍ ꓡꓰ ꓥꓳ ꓥ꓿ ꓝꓴꓲ ꓙꓳ ꓢꓴˍ ꓡꓰ ꓥ ꓟ ꓑꓶꓸ ꓓꓴ ꓮꓽ ꓟ ꓥ ꓟꓲ ꓛꓸ ꓢꓴˍ ꓡꓰ ꓥ ꓡꓳ꓿ ꓮꓽ ꓟˍ ꓟꓲ ꓣꓱꓽ ꓬꓯꓼ ꓢꓴˍ ꓡꓰ ꓥ ꓡꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓞꓳ ꓤ ꓪꓽ ꓤ ꓠꓬꓲ ꓠꓯ ꓝꓲ ꓝꓲ ꓗꓹ ꓟ ꓝꓴꓲ ꓙꓳˍ ꓠꓬꓲ ꓫꓵꓻ ꓒꓵꓽˍ ꓟ ꓝꓴꓲ ꓥ ꓕꓯ ꓣꓳ ꓟꓲ ꓠꓯ ꓡ ꓞꓳ ꓟꓯꓻ ꓟꓽ ꓐ ꓡ ꓟ ꓡꓰ ꓐꓰ ꓓꓳꓹ ꓟꓴ ꓗꓪ ꓕꓳ ꓶ 105 ꓚꓱꓹ 2 ꓝꓲꓸ ꓗꓪ ꓠꓬ ꓟꓴꓽ ꓗꓪ ꓝꓲ ꓓꓴˍ ꓟꓲ ꓟꓽ ꓐ ꓡ ꓬꓰ-ꓢꓴ ꓬꓲ ꓕꓲ ꓣꓳˍ ꓡꓰ ꓥꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓟꓲ ꓠꓯ ꓗꓪ ꓢꓲ ꓒꓽ ꓬꓰ-ꓢꓴ ꓟꓽ ꓡ ꓚꓰꓼ ꓠꓬ ꓣꓳ ꓞꓳ ꓤ ꓪꓽ ꓤ ꓐꓴ ꓠꓬ ꓥꓳ ꓡꓳꓸ ꓓꓴ ꓟꓽ ꓙꓳˍ ꓥ꓾ ꓥꓳ ꓡꓳꓸ ꓓꓴ ꓟꓽ ꓙꓳˍ꓿ ꓮꓸ ꓫꓵ ꓑꓶꓸ ꓓꓴ ꓟꓲ ꓠꓯ ꓡ ꓞꓳ ꓝꓴꓲ ꓕꓱ ꓟ ꓠꓬ ꓮ ꓟꓬ ꓟꓽ ꓞꓲ ꓠꓯꓸ ꓟ ꓑꓶꓸ ꓓꓴ ꓟꓲ ꓠꓯ ꓡ ꓞꓳ ꓚꓬꓴ ꓙ ꓟ ꓟꓬꓱꓽ ꓕꓱ ꓟ ꓠꓬ ꓮꓽ ꓘꓶꓸ ꓒꓵꓽˍ ꓟ ꓮꓽ ꓘꓶꓸ ꓪꓴꓽ ꓓꓰˍ ꓟ ꓪꓴ-ꓢ ꓬꓲ ꓮ ꓣꓳ ꓤ ꓗꓪ ꓐꓰ ꓟꓽ ꓥ ꓠꓬꓲ ꓟꓬꓱꓽ ꓕꓱ ꓟ ꓬꓰ ꓟꓽ ꓠ꓿ ꓖꓳ ꓡꓱ ꓠꓬꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓔ ꓕꓯ ꓮ ꓟꓶ ꓠꓬ ꓬꓰ ꓓꓳ ꓡꓰꓳ ꓐꓯ ꓢꓲ ꓬꓲ ꓚꓲ ꓛꓬ ꓖꓳ ꓓꓱ ꓡꓯꓼ ꓙꓱ ꓢꓲ ꓢꓯꓼ ꓟꓬ ꓞꓷꓹ ꓗꓷˍ ꓡꓳ ꓕꓱ ꓡꓱ ꓐꓯˍ꓿ ꓖꓳ ꓡꓱ ꓠꓬꓲ ꓬꓰ-ꓢꓴ ꓙꓲ-ꓢꓴ ꓗꓪ ꓐꓰ ꓢꓲˍ ꓡꓰ ꓣꓳ ꓟꓲ ꓠꓯ ꓡ ꓞꓳ ꓔꓯ ꓚꓬꓴ ꓙ ꓐ ꓡ ꓟ ꓥ ꓡꓳ꓿ ꓕꓱ ꓟ ꓠꓬ ꓬꓳ-ꓦ ꓕꓳ ꓶ 19 ꓕꓱ 30 ꓝꓲꓸ ꓗꓪ ꓐꓳ ꓔ ꓟ ꓥꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓟ ꓠꓬ ꓝꓴꓲ ꓙꓳ ꓢꓴ ꓣꓳ ꓔꓯ ꓚꓬꓴ ꓙ ꓠꓹ ꓟ ꓥꓳ ꓐꓯ ꓕꓯ ꓪꓴ-ꓢ ꓠꓽ ꓣꓳ ꓔꓯ ꓟꓳꓻ ꓮꓸ ꓓꓲꓽ ꓠꓲꓹ ꓟ ꓥꓳ ꓐꓯ ꓡꓯ꓿ ꓪꓴ-ꓢ ꓠꓽ ꓣꓳ ꓔꓯ ꓮꓽ ꓘꓶꓸ ꓠꓲꓹ ꓠꓵˍ ꓐꓯ ꓡꓯ꓿ ꓪꓴ-ꓢ ꓠꓽ ꓣꓳ ꓔꓯ ꓚꓵ ꓚꓵ ꓚꓬꓴ ꓙ ꓠꓲꓹ ꓫꓵˍ ꓐꓯ ꓡꓯ꓿ ꓖꓳ ꓡꓱ ꓠꓬꓲ ꓬꓲ ꓪꓴꓸ ꓟꓶꓽ ꓗꓪ ꓟ ꓜꓽ ꓔꓲ ꓟꓲ ꓠꓯ ꓗꓪ ꓡ ꓥ ꓕꓱ ꓡꓱ ꓐꓯˍ ꓟ ꓠꓽ ꓚꓵ ꓚꓵ ꓦ ꓡꓱ ꓐꓳ ꓓꓻˍ ꓟ ꓐꓯ ꓘꓶꓽ ꓥꓳ꓿ ꓠꓬꓲ ꓘꓶꓻ ꓕꓲ ꓘꓶꓻ ꓗꓪ ꓠꓬ ꓢꓲ ꓒꓽ ꓬꓰ-ꓢꓴ ꓟꓲ ꓠꓯ ꓗꓪ ꓡ ꓟ ꓠꓬ ꓣꓳ ꓟꓲ ꓠꓯ ꓡ ꓞꓳ ꓔꓯ ꓣꓱꓽ ꓙ ꓠꓹ ꓟ ꓧꓪꓽ ꓖꓳ ꓓꓱ ꓒꓬꓱꓼ ꓡ ꓫꓵꓽ ꓥ ꓕꓱ ꓡꓱ ꓐꓯˍ꓿ ꓮꓽ ꓠꓱ ꓕꓯ ꓞꓳ ꓟꓳꓼ ꓕꓱ ꓡꓱ ꓮꓽ ꓠꓱ ꓕꓲ ꓟ ꓚ ꓚꓰꓼ ꓥ꓿ ꓜꓽ ꓛꓲ ꓜꓽ ꓜꓽ ꓛꓲ ꓐꓲ ꓕꓴ ꓤ ꓕꓲ ꓟ ꓟ ꓕꓲ ꓠꓬꓲ ꓕꓲ ꓠꓬꓲ ꓦ ꓟꓲ ꓘꓪ ꓔꓬ ꓦ ꓟꓲ ꓬꓰ ꓔꓬ꓿ ꓖꓳ ꓕꓲ ꓠꓬꓲ ꓟꓲꓽ ꓟꓲ ꓮꓸ ꓟꓲ ꓫꓵꓽ ꓫꓵꓸ ꓟ ꓠꓬ ꓔꓱꓹ ꓠꓬꓲ ꓔꓬ ꓢꓲ ꓜꓽ ꓛꓲ ꓠꓬꓲ ꓫꓱꓸ ꓤ ꓠꓬꓲ ꓟꓽ ꓓꓳ ꓬꓲ ꓕꓲ ꓪꓽ ꓔꓱꓹ ꓡꓰ ꓬꓲꓻ ꓙ ꓢꓴ ꓟꓽ ꓙꓳ꓿ ꓫꓸ ꓠ ꓫꓸ ꓬꓲꓻ ꓙ ꓢꓴ ꓟꓽ ꓙꓳ ꓐꓯ ꓕꓯ ꓬꓲ ꓪꓽ ꓟꓲꓽ ꓟꓲ ꓮꓸ ꓟꓲ ꓫꓵꓽ ꓫꓵꓸ ꓖꓪ ꓙꓱ ꓧꓪ ꓙꓳ꓿ ꓮꓸ ꓟꓲ ꓓꓻ ꓟ ꓙꓬ ꓐꓯ ꓥ ꓟꓽ ꓙꓰ ꓐꓯ ꓙꓳ꓿ ꓚꓳ ꓚꓳ ꓖꓪ ꓙꓱ ꓖꓪ ꓙꓱ ꓖꓳ ꓕꓯ ꓫꓵꓽ ꓣꓳ ꓕꓲ ꓣꓳ ꓑꓰ ꓕꓯ ꓠꓴ ꓟꓽ ꓙꓬ ꓥꓪ ꓙꓬ ꓥꓳ ꓐꓯ ꓢꓲ ꓠꓲ ꓟꓴꓽ ꓗꓪ ꓟꓲꓽ ꓟ ꓡ ꓢꓲ ꓜꓽ ꓛꓲ ꓔꓯ ꓬꓲꓻ ꓙ ꓡ ꓥ ꓕꓱ ꓡꓱ ꓐꓯˍ ꓥ꓿ ꓮꓸ ꓫꓵ ꓑꓶꓸ ꓓꓴ ꓜꓽ ꓛꓲ ꓔꓯ ꓫꓱꓸ ꓤ ꓟ ꓑꓶꓸ ꓓꓴ ꓞꓳ ꓤ ꓖꓳ ꓓꓱ ꓑꓶꓸ ꓡ ꓢꓲ ꓠꓲ ꓜꓽ ꓛꓲ ꓔꓯ ꓬꓰ ꓙ ꓡ ꓫꓵꓽ ꓥ꓿ ꓖꓳ ꓗꓸ ꓠꓯꓸ ꓠꓽ ꓜꓽ ꓛꓲ ꓟ ꓠꓽ ꓕꓲ ꓠꓬꓲ ꓕꓲ ꓠꓬꓲ ꓡꓱ ꓤ ꓡꓱ ꓙꓳ ꓢ ꓔꓬ ꓢ ꓠꓬꓲ ꓐꓳ ꓡ ꓜꓽ ꓢ ꓓꓳ ꓢ ꓠꓬꓲ ꓗꓷ ꓡꓰ ꓢꓲ ꓠꓲꓹ ꓖꓳ ꓢꓴ ꓟ ꓡꓰ ꓮꓽ ꓘꓶꓸ ꓙꓳ ꓡꓰꓳ꓿ ꓬꓲ ꓟꓶꓽ ꓗꓪ ꓛꓲ ꓕꓯ ꓠꓬꓲ ꓠꓲꓹ ꓖꓳ ꓢꓴ ꓑꓶꓸ ꓓꓴ ꓬꓲ ꓦꓲ ꓢꓲ ꓟ ꓟꓲꓽ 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 ꓔꓯ ꓖꓼ ꓔꓲ ꓪꓴ ꓢꓲ ꓬꓲꓼ ꓙꓰ ꓗ ꓬꓲꓼ ꓙꓰꓳ ꓕꓱ ꓡꓱ ꓐꓱ ꓫꓵꓽ ꓮꓽ ꓠꓱ ꓕꓱ ꓡꓱ ꓚ ꓚꓰꓼ ꓥ ꓥ꓿ ꓖꓳ ꓡꓱ ꓠꓬꓲ ꓟꓲ ꓠꓯ ꓡ ꓞꓳ ꓔꓯ ꓚꓬꓴ ꓙ ꓟ ꓟꓬꓱꓽ ꓕꓱ ꓟ ꓮꓽ ꓟ ꓔꓯ ꓡꓯꓼ ꓙꓱ ꓡ ꓥ ꓐꓯ ꓕꓯ ꓟ-ꓡꓲ ꓔꓯ ꓡꓯꓼ ꓙꓱ ꓡ ꓐꓷˍ ꓥ꓿ ꓡꓴꓽ ꓘꓹ ꓕꓳ ꓶ 1 ꓕꓱ 28 ꓝꓲꓸ ꓗꓪ ꓐꓰ 33 ꓝꓲꓸ ꓗꓪ ꓐꓳ ꓔ ꓟ ꓟꓸ ꓟꓲ ꓥꓳ꓿ ꓟ-ꓡꓲ ꓠꓬ ꓖꓳ ꓕꓲ ꓝꓲꓸ ꓗꓪ ꓠꓬ ꓬꓳ-ꓢꓷ ꓔꓯ ꓠꓲꓹ ꓒꓴ ꓔ ꓥ ꓕꓱ ꓡꓱ ꓐꓯˍ ꓥ꓿ ꓬꓳ-ꓢꓷ ꓔꓯ ꓠꓲꓹ ꓒꓴ ꓔ ꓥ꓿ ꓖꓳ ꓡꓱ ꓠꓬꓲ ꓣꓱꓽ ꓛꓰ ꓟꓶ ꓢꓴ ꓧꓪꓸ ꓧꓪ ꓟ-ꓡꓲꓳ ꓠꓴ ꓠꓽ ꓶꓼ ꓙꓳ ꓫꓱꓹ ꓙꓳˍ ꓡꓳ꓿ ꓠꓴ ꓪꓴ-ꓢ ꓢꓲ ꓡꓲ ꓟ ꓠꓴ ꓠꓯꓸꓼ ꓗꓪ ꓙꓳ ꓝꓲ꓾ ꓠꓴ ꓠꓬ ꓤ ꓕꓲ ꓣꓳ ꓦꓵ ꓠ ꓗꓹ ꓥ ꓐꓯ ꓕꓲ ꓫꓵꓽ ꓡꓰ ꓕꓲ ꓫꓵꓽ ꓑꓶꓸ ꓟ ꓞꓷꓹ ꓐꓯ ꓩꓴ ꓡ ꓕꓯ ꓟ-ꓡꓲ ꓥ ꓟꓲ ꓘꓴꓻ ꓠꓹ ꓟ ꓬꓰ ꓠꓽ ꓬꓰ ꓫꓸ ꓫꓵꓽ ꓥꓳ꓿ ꓖꓳ ꓡꓱ ꓥ ꓟꓲ ꓪꓴ-ꓢ ꓗꓪ ꓐꓰ ꓬꓰ ꓡ ꓟ ꓟꓲꓽ ꓐꓬꓱꓼ ꓘꓶꓽ ꓥ ꓟ ꓑꓶꓸ ꓓꓴ ꓬꓲ ꓥ ꓟꓲ ꓘꓴꓻ ꓣꓳ ꓫꓳ ꓡꓰꓳ ꓕꓱ ꓡꓱ ꓐꓯˍ ꓥ꓿ ꓖꓳ ꓡꓱ ꓕꓲ ꓗꓪ ꓟ-ꓡꓲ ꓠꓬ ꓬꓳ-ꓢꓷ ꓔꓯ ꓠꓲꓹ ꓒꓴ ꓔ ꓐꓯˍ ꓟꓲ ꓪꓴ-ꓢ ꓬꓲ ꓟꓳꓽ ꓗꓪ ꓝꓲ ꓓꓴ ꓠꓯ ꓐꓯ ꓘꓴ ꓡ ꓟ ꓐꓯ ꓘꓶꓽ ꓕꓱ ꓟ ꓟ-ꓡꓲ ꓠꓬ ꓘꓳ ꓣꓴ ꓫꓸ ꓟꓲ ꓪꓴ-ꓢ ꓗꓪ ꓐꓰ ꓡꓻ ꓟ ꓐꓯ ꓘꓶꓽ ꓥ ꓟ ꓑꓶꓸ ꓓꓴ ꓬꓲ ꓥ ꓟꓲ ꓠꓲꓹ ꓒꓴˍ ꓡꓳ ꓥ꓿ ꓖꓳ ꓟ ꓑꓶꓸ ꓓꓴ ꓟꓴꓽ ꓗꓪ ꓝꓲ ꓓꓴ ꓡꓱ ꓐꓯ ꓠꓬ ꓟꓳꓻ ꓡꓳꓹ ꓬꓰ ꓢꓴ ꓪꓴ-ꓢ ꓬꓲ ꓪꓽ ꓠꓬꓲˍ ꓟ ꓡꓰ ꓠꓴ ꓔꓯ ꓑꓲꓸ ꓡꓰˍ ꓥꓳ꓿ ꓠꓴ ꓦꓵꓻ ꓠ ꓗꓹ ꓟ ꓠꓬ ꓪꓴ-ꓢ ꓮ ꓐꓲ ꓥꓳ꓿ ꓬꓲ ꓠꓬ ꓪꓴꓽˍ ꓟ ꓒꓬꓱꓼ ꓡ ꓥꓳ꓿ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓕꓱ ꓡꓱ ꓐꓯˍ꓿ ꓮ ꓐꓶ ꓓ-ꓪꓵ ꓙꓵꓽ ꓠꓬꓲꓸ ꓕꓲ ꓬꓲ ꓔꓯ ꓖꓶˍ ꓐꓯ ꓠꓴ ꓟ ꓮ ꓡꓲ ꓫꓵꓽ ꓔꓯ ꓐꓯ ꓔꓬ꓿ ꓟꓲ ꓠꓯ ꓗꓪ ꓟ ꓓ-ꓪꓵ ꓙꓵꓽ ꓠꓬꓲꓸ ꓕꓲ ꓔꓯ ꓐꓯ ꓔꓬ ꓫꓵꓽ ꓟꓽ ꓥ ꓟ꓿ ꓕꓱ ꓟ ꓠꓬ ꓟꓷꓽ ꓠꓷꓹ ꓝꓸ ꓘꓶꓽ ꓥ ꓢꓲ ꓠꓲ ꓓ-ꓪꓵ ꓞꓲꓼ ꓤ ꓡꓯꓹ ꓤ ꓬꓰ-ꓢꓴ ꓙꓲ-ꓢꓴ ꓗꓪ ꓐꓰ ꓡ ꓠ ꓗꓹ ꓟ ꓡꓰ ꓐꓰ ꓬꓰ-ꓢꓴ ꓙꓲ-ꓢꓴ ꓠꓬ ꓮ ꓡꓲ ꓐꓯ ꓓ-ꓪꓵ ꓞꓲꓼ ꓤ ꓡꓯꓹ ꓓꓯ ꓔꓯ ꓛꓳ ꓢꓲ ꓡ ꓢꓴ ꓪ ꓔꓲ ꓠꓽ ꓥꓳ꓾ ꓙꓱ-ꓣꓴ-ꓢ-ꓡꓱ ꓗꓪ ꓠꓽ ꓥꓳ ꓢꓲ ꓟꓲ ꓠꓯ ꓗꓪ ꓟ ꓙꓱ-ꓣꓴ-ꓢ-ꓡꓱ ꓟꓽ ꓥ ꓐꓯ ꓡꓯ꓿ ꓟꓴꓽ ꓗꓪ ꓕꓯꓽ ꓢꓲ ꓗꓪ ꓟ ꓙꓱ-ꓣꓴ-ꓢ-ꓡꓱ ꓗꓪ ꓟ ꓪ ꓔꓲ ꓥ ꓐꓷˍ ꓥ꓿ ꓖꓳ ꓡꓱ ꓠꓬꓲ ꓓ-ꓪꓵ ꓙꓵꓽ ꓠꓬꓲꓸ ꓕꓲ ꓬꓲ ꓔꓯ ꓖꓶˍ ꓥꓳ ꓐꓯˍ ꓟ ꓓ-ꓪꓵ ꓔꓯ ꓟꓷꓽ ꓠꓷꓹ ꓝꓸ ꓢꓴ ꓐꓯ ꓪꓴ ꓡ ꓟ ꓐꓯ ꓘꓶꓽ ꓥ ꓢꓲ ꓟꓴꓽ ꓗꓪ ꓕꓯꓽ ꓢꓲ ꓗꓪ ꓖꓴ ꓑꓲ ꓣꓳ ꓫꓵꓽ ꓬꓲ ꓟꓸ ꓟꓲ ꓕꓲ ꓞꓲꓼ ꓕꓲ ꓑ ꓟ ꓪ ꓔꓲ ꓔꓯ ꓐꓯ ꓔꓬ ꓫꓵꓽ ꓥ ꓐꓷˍ ꓥ꓿ ꓮ ꓡꓲ ꓐꓯ ꓠꓬꓲ ꓠꓬꓲꓸ ꓟꓲ ꓟꓲ ꓠꓯ ꓕꓱ ꓟ ꓗꓪ ꓙꓱ-ꓣꓴ-ꓢ-ꓡꓱ ꓪꓽ ꓠꓯ ꓢꓲ ꓡꓲ ꓟ ꓕꓯ ꓟꓽ ꓙꓳ꓿ ꓮ ꓐ ꓗꓪ ꓑ-ꓡꓲ-ꓢꓲ-ꓔꓲ-ꓬ꓾ ꓩꓲ-ꓡꓲ-ꓫꓲ-ꓔꓲ ꓕꓲ ꓜꓲ ꓟ ꓡꓯ-ꓐꓳ-ꓠ ꓕꓲ ꓜꓲ ꓟ ꓓꓶꓽ ꓡꓳ ꓖꓳ ꓛꓱꓽ ꓓꓶꓽ ꓠꓬꓲ ꓛꓱꓽ ꓕꓲ ꓠꓬꓲ ꓡꓰ ꓢꓲ ꓡꓲ ꓟ ꓟꓽ ꓙꓳ꓿ ꓮ ꓕꓽ ꓡꓰ ꓡ ꓛꓳ ꓑꓳ ꓔꓯꓹ ꓢꓲ ꓡꓰ ꓐꓱ ꓚꓱꓹ ꓗꓪ ꓚꓳ ꓠ ꓓ ꓬꓲ ꓪꓽ ꓟꓵ ꓔꓯ ꓦꓴ ꓡ ꓟ ꓬꓲ ꓪꓽ ꓟꓵ ꓔꓯ ꓘꓶꓻ ꓡꓶꓽ ꓡ ꓟ ꓕꓱ ꓡꓱ ꓗꓹ ꓫꓵ ꓢꓲ ꓡꓲ ꓟ ꓟꓽ ꓙꓳ꓿ ꓖꓳ ꓡꓱ ꓟꓲ ꓢꓲ ꓒꓽ ꓬꓰ-ꓢꓴ ꓙꓵꓽ ꓠꓬꓲ ꓟ ꓟꓴꓽ ꓗꓪ ꓗꓴꓷꓼ ꓙꓲ-ꓣꓴ-ꓢ-ꓡꓱ ꓠꓬ ꓕꓱ ꓡꓱ ꓫꓵꓽ ꓟꓽ ꓥ꓿ ꓮ ꓟꓬ ꓟꓽ ꓞꓲ ꓢꓲ ꓡꓰ ꓮ ꓟꓬ ꓟꓽ ꓞꓲ ꓗꓹ ꓛꓲ ꓠꓻ ꓓꓴ ꓡꓰ ꓟꓽ ꓙꓳ ꓫꓵꓻ ꓓꓴ ꓡꓰ ꓟꓽ ꓙꓳ ꓕꓱ ꓡꓱ ꓫꓵꓽ ꓗꓴꓷꓼ ꓗꓪ ꓙꓵꓽ ꓢꓴ ꓬꓰ-ꓢꓴ ꓙꓲ-ꓢꓴ ꓥ ꓕꓱ ꓡꓱ ꓐꓯˍ ꓥ꓿ ꓖꓳ ꓡꓱ ꓠꓬꓲ ꓕꓲ ꓧꓪꓹ ꓙꓳˍ ꓕꓯ ꓒꓲ-ꓡ ꓥ ꓟꓲ ꓢꓲ ꓒꓽ ꓬꓰ-ꓢꓴ ꓙꓲ-ꓢꓴ ꓔꓯ ꓠ ꓠꓬꓲ ꓠꓬꓹ ꓐꓷ꓿ ꓮ ꓐꓶ ꓞꓳ ꓕꓲ ꓜꓴꓻ ꓟ ꓠꓴ ꓔꓯ ꓕꓲ ꓗꓶꓸ ꓕꓲ ꓗꓶꓸ ꓐꓯ ꓔꓬ ꓟ ꓠꓴ ꓠꓬꓲ ꓬꓴ-ꓔ ꓡ ꓞꓳ ꓪ ꓔꓲ ꓥꓳ ꓙꓳ ꓮ ꓡꓲ ꓥ ꓠꓴ ꓠꓬꓲ ꓚꓵ ꓚꓵ ꓥꓳ ꓐꓯ ꓔꓯ ꓢꓲ ꓒꓽ ꓬꓰ-ꓢꓴ ꓮ ꓡꓲ ꓐꓯˍ ꓥꓳ꓿ ꓬꓲ ꓪꓽ ꓐꓯˍ ꓟ ꓥꓳ ꓠꓴ ꓐꓯˍ ꓟ ꓖꓶ ꓥꓳ꓿ ꓖꓳ ꓡꓱ ꓟꓲ ꓥꓪ ꓗꓴꓷꓼ ꓠꓬꓲ ꓟꓲ ꓠꓯ ꓕꓲ ꓟ ꓗꓪ ꓟꓽ ꓥ ꓐꓯ ꓔꓯ ꓢꓲ ꓒꓽ ꓬꓰ-ꓢꓴ ꓬꓲ ꓗꓴꓷꓼ ꓠꓬꓲ ꓟꓴꓽ ꓗꓪ ꓕꓲ ꓢꓲ ꓗꓪ ꓥ ꓐꓷˍ ꓥ꓿ ꓟꓴꓽ ꓗꓪ ꓕꓲ ꓢꓲ ꓗꓪ ꓥ ꓢꓲ ꓕꓶˍ ꓟ ꓟꓴꓽ ꓗꓪ ꓕꓲ ꓢꓲ ꓗꓪ ꓥꓳ꓿ ꓬꓲ ꓠꓬꓲ ꓪ ꓔꓲ ꓥ ꓢꓲ ꓬꓲ ꓠꓬꓲ ꓕꓲ ꓞꓲꓼ ꓕꓲ ꓑ ꓟ ꓪ ꓔꓲ ꓥꓳ꓿ ꓟꓲ ꓠꓯ ꓗꓪ ꓪ ꓔꓲ ꓡꓲꓽ ꓐꓯ ꓕꓯ ꓠꓬ ꓡꓲ ꓘꓳꓼ ꓕꓲ ꓧꓪ ꓑ ꓐꓷ ꓥ꓿ ꓕꓲ ꓗ ꓕꓲ ꓟꓵꓽ ꓗꓪ ꓠꓬꓲ ꓕꓲ ꓞꓲꓼ ꓕꓲ ꓑ ꓬꓲ ꓫꓬꓼ ꓟꓲ ꓙꓳˍ ꓥ꓿ ꓖꓪ ꓣ-ꓫꓬ ꓡꓰ ꓔꓳ ꓫꓵꓽ ꓗꓪ ꓠꓯ ꓕꓲ ꓞꓲꓼ ꓕꓲ ꓑ ꓑ ꓟ ꓠꓹ ꓟ ꓡꓰ ꓧꓳ ꓙꓲꓽ ꓗ ꓡꓰ ꓔꓱ ꓡꓱ ꓫꓵꓽ ꓖꓶ ꓙꓳˍ꓿ ꓖꓳ ꓡꓱ ꓟꓲ ꓗꓴꓷꓼ ꓗꓪ ꓗꓹ ꓘꓶꓽ ꓒꓴˍ ꓟ ꓢꓲ ꓡꓲ ꓟ ꓗꓴꓷꓼ ꓥ ꓕ ꓑꓳꓸ ꓠꓬꓲ ꓡꓲ ꓘꓳꓼ ꓕꓲ ꓧꓪ ꓕꓱ ꓡꓱ ꓪ ꓔꓲ ꓢꓲˍ ꓟ ꓢꓲꓽ ꓒ ꓢꓲˍ ꓟ ꓕꓱ ꓡꓱ ꓙꓳˍ꓿ ꓖꓳ ꓡꓱ ꓥ ꓟꓲ ꓢꓲ ꓒꓽ ꓬꓰ-ꓢꓴ ꓠꓬ ꓟꓴꓽ ꓗꓪ ꓕꓯꓽ ꓢꓲ ꓗꓪ ꓟ ꓙꓲ-ꓣꓴ-ꓢ-ꓡꓱ ꓗꓪ ꓟ ꓪ ꓔꓲ ꓥ ꓢꓲ ꓬꓲ ꓔꓯ ꓠꓬ ꓢꓲ ꓟꓽ ꓞꓲꓳ꓿ ꓪꓴ-ꓢ ꓡꓰ ꓕꓲ ꓞꓲꓼ ꓕꓲ ꓑ ꓪ ꓔꓲ ꓣꓱꓽ ꓠꓹ ꓟ ꓐꓱ ꓬꓲ ꓔꓯ ꓢꓲ ꓚꓰ ꓗꓷꓳ ꓕꓱ ꓡꓱ ꓐꓯˍ꓿ ꓖꓳ ꓟ ꓐꓳ ꓓꓳ ꓟꓳꓸ ꓖꓶ ꓓꓴ ꓔꓴ 17 ꓕꓱ 14 ꓝꓲꓸ ꓗꓪ ꓠꓬ ꓬꓲ ꓠꓬ ꓪ ꓔꓲ ꓕꓯꓽ ꓢꓲ ꓟ ꓪ ꓔꓲ ꓢꓲ ꓒꓽ ꓕꓯꓽ ꓢꓲ ꓟ ꓢꓲ ꓒꓽ ꓥ ꓡꓳ ꓐꓰ ꓕꓱ ꓡꓱ ꓐꓯ ꓔ ꓟ ꓥꓳ꓿ ꓖꓳ ꓡꓱ ꓠꓬ ꓢꓳ ꓣꓳ ꓐꓯ ꓗꓷ ꓟ ꓡꓰ ꓐꓰ ꓢꓲ ꓒꓽ ꓬꓰ-ꓢꓴ ꓠꓬ ꓣꓳ ꓔꓯ ꓣꓱꓽ ꓙ ꓠꓹ ꓟ ꓧꓪ ꓗꓳꓸ ꓓꓵ ꓒꓬꓱꓼ ꓡꓳ ꓐꓯ ꓕꓯ ꓓꓳꓹ ꓟꓴ ꓟꓴꓽ ꓗꓪ ꓕꓳ 21 ꓚꓱꓹ ꓗꓪ ꓡꓰ ꓖꓪ 2 ꓝꓲꓸ ꓗꓪ ꓠꓬ ꓪꓴ-ꓢ ꓧꓪ ꓗꓳꓸ ꓓꓵ ꓒꓬꓱꓼ ꓡ ꓐꓯˍ꓿ ꓕꓱ ꓟ ꓔꓯ ꓟꓲ ꓠꓯ ꓡ ꓞꓳ ꓙꓽ ꓜꓲꓼ ꓟꓽ ꓗꓴꓸ꓿ ꓪꓴ-ꓢ ꓡꓰ ꓢꓲ ꓧꓪ ꓗꓳꓸ ꓓꓵ ꓒꓬꓱꓼ ꓡ ꓕꓱ ꓡꓱ ꓐꓯˍ꓿ ꓕꓱ ꓡꓱ ꓐꓯ ꓫꓵ ꓮꓽ ꓠꓱ ꓗꓪ ꓟ ꓬꓲ ꓪꓽ ꓦꓲ ꓡꓲ ꓬꓲ ꓪꓽ ꓠꓳ ꓮ ꓡꓯ ꓠꓳ-ꓢꓲ-ꓔꓲ-ꓢꓲ ꓐꓯˍ ꓟ ꓟꓽ ꓥ꓿ ꓬꓲ ꓪꓽ ꓦꓲ ꓡꓲ ꓓꓵꓽ ꓙ ꓚꓱꓹ ꓠꓬꓲ ꓡꓯ ꓐꓯˍ꓿ ꓳ ꓪꓴ-ꓢ ꓠꓽ ꓞꓳ ꓤ ꓠꓽ ꓒꓬꓱꓼ ꓡ ꓟꓽ ꓚꓰ ꓡꓳ ꓐꓯˍ ꓬꓲ ꓪꓽ ꓐꓯˍ ꓟ ꓟꓲ ꓠꓯ ꓡ ꓞꓳ ꓠꓽ ꓝꓴꓲ ꓙꓳ ꓢꓴ ꓮ ꓡꓲ ꓥ ꓡꓰ ꓪꓴ-ꓢ ꓧꓪꓽ ꓗꓳ ꓓꓵꓽ ꓒꓬꓱꓼ ꓡ ꓙꓽ ꓪꓴ-ꓢ ꓖꓶ ꓝꓴꓲ ꓙꓳ ꓢꓴ ꓥꓳ ꓟ ꓕꓱ ꓡꓱ ꓐꓯˍ ꓫꓵ꓿ ꓒꓬꓱꓼ ꓡ ꓚꓰꓼ ꓐꓯ ꓡꓰ ꓬꓲ ꓠꓽ ꓝꓴꓲ ꓙꓳ ꓢꓴ ꓥꓳ꓿ ꓪꓴ-ꓢ ꓠꓽ ꓞꓳ ꓤ ꓒꓬꓱꓼ ꓡ ꓟ ꓚꓰꓼ ꓕꓱ ꓡꓱ ꓐꓯˍ ꓥ꓿ ꓖꓳ ꓡꓱ ꓟꓲ ꓢꓲꓽ ꓫꓬ ꓕꓳ ꓗꓪ ꓒꓬꓱꓼ ꓡꓳ ꓐꓯ ꓔꓯ ꓣꓳ ꓥ ꓟꓲ ꓙꓲ ꓠ ꓗꓹ ꓫꓵꓽ ꓥꓳ꓿ ꓮ ꓡꓲ ꓐꓯ ꓠꓬꓲ ꓕꓱ ꓟ ꓠꓬ ꓟꓲ ꓠꓯ ꓡ ꓞꓳ ꓐꓰ ꓪꓴ-ꓢ ꓡꓰ ꓙꓽ ꓖꓶˍ ꓟ ꓕꓲ ꓞꓲꓼ ꓕꓲ ꓑ ꓟ ꓪꓴ-ꓢ ꓬꓲ ꓚꓳ ꓬꓲ ꓥ ꓕꓱ ꓡꓱ ꓐꓯˍ꓿ ꓖꓳ ꓟ ꓑꓶꓸ ꓓꓴ ꓢꓲ ꓒꓽ ꓬꓰ-ꓢꓴ ꓠꓬ ꓧꓪꓽ ꓗꓳ ꓓꓱ ꓕꓲ ꓔꓳ ꓐꓱˍ ꓟꓲ ꓕꓲ ꓦ ꓩꓴ ꓥꓳ꓿ ꓢꓲꓽ ꓔꓯ ꓟꓳꓸ ꓪꓴ-ꓢ ꓔꓯ ꓟꓳꓸ ꓐꓯˍ ꓟꓲ ꓕꓲ ꓦ ꓩꓴ ꓥ ꓡꓳ꓿ ꓕꓲ ꓐꓶꓽ ꓪꓴ-ꓢ ꓕꓲ ꓐꓶꓽ ꓡ ꓞꓳ ꓖꓳ ꓡꓱ ꓟꓽ ꓥ ꓥ꓿ ꓠꓬꓲꓸ ꓟꓲ ꓟꓲ ꓠꓯ ꓗꓪ ꓥꓪꓸ ꓕꓲ ꓐꓶꓽ ꓞꓳ ꓤ ꓕꓲ ꓐꓶꓽ ꓙꓳ ꓫꓵꓹ ꓙꓱꓽ ꓘꓶꓸ ꓢꓱꓸ ꓔ ꓟ ꓥ꓿ ꓥ ꓟꓽ ꓥ ꓖꓶ ꓟꓽ ꓢꓷ꓿ ꓚꓬꓴ ꓙꓳ ꓐꓳ ꓕꓲ ꓕꓱ ꓟ ꓠꓲ ꓥꓪꓸ ꓗꓽ ꓐꓳ ꓕꓲ ꓕꓱ ꓟ ꓠꓲ ꓞꓳ ꓤ ꓕꓱ ꓡꓱ ꓫꓵꓽ ꓬꓲ ꓙꓱꓽ ꓗ ꓘꓶꓸ ꓓꓳˍ ꓚꓵ ꓚꓵ ꓥ ꓟꓽ ꓥ ꓟꓽ ꓢꓷ ꓥ ꓢꓯꓸ ꓐꓬꓱꓽ ꓗꓪ ꓕꓲ ꓧꓪꓸ ꓓꓳ ꓡꓳ ꓫꓵꓽ ꓖꓶ ꓙꓳˍ꓿ ꓖꓳ ꓡꓱˍ ꓟꓲ ꓪꓴ-ꓢ ꓠꓬ ꓕꓱ ꓡꓱ ꓟꓽ ꓥ ꓐꓯˍ ꓫꓵꓽ꓿ ꓪꓴ-ꓢ ꓗꓪ ꓗꓳ ꓓꓱ ꓒꓲꓼ ꓡ ꓟ ꓠꓬ ꓡ ꓞꓳ ꓐꓯˍ ꓟꓲ ꓡ ꓞꓳ ꓕꓲ ꓦ ꓩꓴ꓾ ꓪꓴ-ꓢ ꓐꓯˍ ꓟꓲ ꓪꓴ-ꓢ ꓕꓲ ꓦ ꓩꓴ ꓕꓱ ꓡꓱ ꓥ ꓥ꓿ ꓖꓳ ꓟ ꓑꓶꓸ ꓓꓴ ꓢꓲ ꓒꓽ ꓬꓰ-ꓢꓴ ꓠꓬ ꓡ ꓞꓳ ꓕꓲ ꓦ ꓩꓴ ꓗꓪ ꓡ ꓕꓯ ꓦꓲ ꓟꓶꓽ ꓗꓴˍ ꓟ ꓖꓶ ꓬꓲ ꓙꓳˍ꓾ ꓠꓲꓹ ꓟ ꓫꓸ ꓗꓴˍ ꓟ ꓖꓶ ꓬꓲ ꓙꓳˍ꓾ ꓢꓯꓼ ꓐꓽˍ ꓟ ꓖꓶ ꓬꓲ ꓙꓳˍ꓾ ꓜ ꓦꓲ ꓟꓶˍ ꓟ ꓖꓶ ꓬꓲ ꓙꓳˍ꓾ ꓬꓲ ꓫꓵꓹ ꓙꓰ ꓪꓴꓽ ꓧꓶˍ ꓟ ꓮꓽ ꓙꓵ ꓟꓲ ꓠꓯ ꓡ ꓞꓳ ꓒꓬꓱꓼˍ ꓟ ꓫꓵꓽ ꓪꓴꓻ ꓮꓽ ꓙꓵ ꓢꓲ ꓒꓽ ꓬꓰ-ꓢꓴ ꓠꓯꓸꓼ ꓗꓪ ꓙꓳˍ꓾ ꓫꓵꓻ ꓗꓴˍ ꓟ ꓖꓳ ꓓꓱ ꓥ ꓟꓲ ꓙꓳˍ ꓥ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓠꓬ ꓪꓴ-ꓢ ꓔꓯ ꓟꓳꓸˍ ꓟꓲ ꓪꓴ-ꓢ ꓒ ꓐꓲ꓾ ꓡ ꓞꓳ ꓔꓯˍ ꓟꓲ ꓡ ꓞꓳ ꓒ ꓐꓲ꓿ ꓖꓳ ꓡꓱ ꓠꓬꓲ ꓕꓱ ꓡꓱ ꓫꓵꓽ ꓐꓲ ꓜꓲꓼˍ ꓟ ꓞꓳ ꓤ ꓐꓴ ꓓꓵꓽ ꓙꓽ ꓟꓽ ꓗꓪ ꓟ ꓪꓴ-ꓢ ꓬꓲ ꓬꓰˍ ꓟ ꓟꓬꓱꓽ ꓕꓱ ꓟ ꓠꓬ ꓚꓵ ꓚꓵ ꓓꓵꓽ ꓙꓽ ꓟꓶ ꓓꓴ ꓥꓳ ꓐꓯˍ ꓟ ꓕꓽ ꓟꓲ ꓡꓰ ꓝꓲ꓿ ꓖꓳ ꓡꓱ ꓠꓬꓲ ꓦꓲ-ꓐꓬꓱ ꓕꓳ ꓶ 4 ꓕꓱ 15 ꓝꓲꓸ ꓗꓪ ꓐꓯ ꓕꓯ ꓠꓬ ꓢꓲ ꓒꓽ ꓬꓰ-ꓢꓴ ꓠꓬ ꓙꓳ ꓣꓳ ꓔꓯ ꓫꓱꓸ ꓤ ꓗꓴˍ ꓟ ꓧꓪꓽ ꓖꓳ ꓓꓱ ꓒꓬꓱꓼ ꓡ ꓢꓴ ꓣꓳ ꓔꓯ ꓫꓱꓸ ꓤ ꓗꓴˍ ꓟ ꓢꓲ ꓒꓽ ꓥ ꓕꓱ ꓡꓱ ꓐꓯˍ꓿ ꓖꓳ ꓟ ꓑꓶꓸ ꓓꓴ ꓣꓳ ꓖꓶ ꓠꓲꓹ ꓟ ꓫꓸ ꓠꓬꓲ ꓟꓬ ꓐꓬꓱ ꓜꓳꓽ ꓜꓳꓽ ꓗꓹ ꓕꓯ ꓥꓪ ꓡꓯꓸ ꓠꓬꓲ ꓟꓬ ꓐꓬꓱ ꓓꓳ ꓝꓳˍ ꓡꓯ꓿ ꓣꓳ ꓦꓲ ꓟꓶ ꓠꓬꓲ ꓗꓹ ꓕꓯ ꓥꓪ ꓖꓶ ꓦꓲ ꓟꓶ ꓝꓳˍ ꓡꓯ꓿ ꓪꓴꓽ ꓧꓶ ꓠꓬꓲ ꓠꓻ ꓓꓴ ꓒꓬꓱꓼ ꓓꓴ ꓔꓳꓹ ꓜꓳꓽ ꓔꓯ ꓕꓯ ꓥꓪ ꓖꓶ ꓕꓱ ꓡꓱ ꓫꓵꓽ ꓗꓴ ꓪˍ ꓡꓯ ꓐꓯˍ ꓟ ꓣꓳ ꓔꓯ ꓙꓽ ꓜꓲꓼ ꓗꓴ ꓢꓴ ꓥ ꓕꓱ ꓡꓱ ꓐꓯˍ꓿ ꓖꓳ ꓡꓱ ꓬꓰ-ꓢꓴ ꓠꓽ ꓚꓵ ꓚꓵ ꓣꓳ ꓔꓯ ꓒ ꓕꓲ ꓗꓪ ꓔꓬ ꓢꓲ ꓬꓲꓻ ꓙ ꓢꓴ ꓲ-ꓟ-ꓠꓴ-ꓡꓲ ꓪꓴ-ꓢ ꓥ ꓐꓯˍ꓿ ꓖꓳ ꓡꓱ ꓠꓬꓲ ꓕꓲ ꓘꓶꓸ ꓠꓲꓹ ꓟ ꓙꓲꓻ ꓫꓵꓽ꓾ ꓕꓲ ꓘꓶꓸ ꓦ ꓡꓱ ꓐꓳ ꓓꓳ ꓫꓵꓽ꓾ ꓕꓲ ꓘꓶꓸ ꓣꓳ ꓔꓯ ꓠꓲꓹ ꓟ ꓘꓳꓼ ꓗꓴꓸ ꓢꓴ ꓪꓴ-ꓢ ꓬꓲ ꓤ ꓔꓲ ꓣꓳ ꓐꓱ ꓶ ꓡ ꓟ ꓠꓽ ꓮ ꓟꓬ ꓟꓽ ꓞꓲ ꓠꓲꓹ ꓘꓪ ꓫꓵ ꓓꓴ ꓥꓳ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬꓲ ꓟꓲ ꓠꓯ ꓗꓪ ꓡ ꓢꓲ ꓠꓬꓲ ꓮ ꓡꓲ ꓫꓵꓽ ꓖꓳ ꓓꓱ ꓗꓪ ꓡ ꓙ ꓣꓳˍ ꓟ ꓣꓱꓽ ꓙ ꓢꓴ ꓥ ꓐꓯˍ꓿ ꓠꓬꓲꓸ ꓟꓲ ꓟꓲ ꓠꓯ ꓗꓪ ꓪ ꓔꓲ ꓠꓬ ꓙ ꓣꓳ ꓢꓲ ꓠꓽ ꓙꓳ ꓖꓶ ꓙꓳˍ ꓥꓳ ꓟꓽ ꓟꓽ ꓙꓳˍ ꓠꓹ ꓟꓽ ꓐꓯˍ ꓥ꓿ ꓖꓳ ꓡꓱ ꓟꓬꓽ ꓠꓬꓲ ꓟ ꓠꓽ ꓙꓵꓽ ꓪ ꓟ ꓙꓳ ꓕꓯ ꓠꓬ ꓠꓽ ꓔ ꓟꓽ ꓠ ꓥ꓾ ꓬꓲ ꓟꓶ ꓟꓽ ꓠ꓾ ꓬꓲ ꓙꓵꓽ ꓪ ꓔꓯ ꓓꓵꓽ ꓙ꓾ ꓬꓲ ꓟꓲ ꓓꓳꓽ ꓔꓯ ꓙꓵꓽ ꓪ ꓕꓱ ꓡꓱ ꓗꓹ꓾ ꓙꓵꓽ ꓪ ꓔꓯ ꓕꓱ ꓡꓱ ꓓꓵꓽ ꓙ꓿ ꓖꓳ ꓡꓱ ꓟꓲ ꓢꓲ ꓒꓽ ꓬꓰ-ꓢꓴ ꓙꓲ-ꓢꓴ ꓠꓬ ꓙ ꓣꓳꓽˍ ꓟ ꓪ ꓔꓲ ꓥ ꓙꓳ꓿ ꓒꓲ-ꓡꓲ-ꓒꓲ ꓕꓳ ꓶ 2 ꓕꓱ 5 ꓝꓲꓸ ꓗꓪ ꓐꓰ 6 ꓝꓲꓸ ꓗꓪ ꓠꓬ ꓬꓰ-ꓢꓴ ꓙꓲ-ꓢꓴ ꓠꓬ ꓧꓪꓽ ꓗꓳ ꓓꓵ ꓒꓬꓱꓼ ꓡ꓾ ꓚꓳ ꓑꓸ ꓒꓬꓱꓼ ꓣꓴ ꓡ꓾ ꓖꓳ ꓢꓲ ꓡꓯꓼ ꓐꓳ ꓔꓶꓸ ꓓꓴ ꓣꓳꓽ ꓐꓱ ꓶ ꓫꓵꓻ ꓙ ꓥ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓙ ꓣꓳꓽˍ ꓟ ꓪ ꓔꓲ ꓥꓳ꓿ ꓙꓲ-ꓣꓴ-ꓢ-ꓡꓱ ꓗꓪ ꓓꓵꓽ ꓡ ꓕꓽ ꓡꓰ ꓠꓲ ꓮ ꓡꓲ ꓐꓯ ꓮ ꓟꓴꓽ ꓒꓴ ꓪꓽ ꓠꓬꓲ ꓠꓬꓲˍ ꓟꓯꓼ ꓜꓴ ꓟꓯꓼ ꓕꓱ ꓡꓱ ꓢꓲ ꓬꓲ ꓟꓽ ꓡ꓿ ꓢꓲ ꓒꓽ ꓬꓰ-ꓢꓴ ꓠꓬ ꓕꓳ ꓡ ꓟꓴ ꓤ ꓙꓲ ꓘꓴ ꓙꓲ ꓟꓽ ꓘꓴˍ ꓟ ꓜꓶꓽ ꓢꓲ ꓠꓲ ꓙꓲ-ꓣꓴ-ꓢ-ꓡꓱ ꓗꓪ ꓙ ꓣꓳꓽˍ ꓟ ꓵˍ ꓟ ꓠꓲꓹ ꓟ ꓗꓪ ꓐꓰ ꓢꓲ ꓒꓽ ꓬꓰ-ꓢꓴ ꓡ ꓫꓵꓽ ꓥ꓿ ꓕꓱ ꓟ ꓠꓬ ꓙ ꓣꓳꓽˍ ꓟ ꓪ ꓔꓲ ꓥ ꓟ ꓗ ꓚꓵ ꓥꓳ꓿ ꓖꓳ ꓡꓱ ꓞꓳ ꓤ ꓐꓴ ꓠꓽ ꓟꓬ ꓢꓶꓽ ꓕꓳ ꓕꓳ ꓟꓳꓻ ꓔꓯ ꓳ ꓕꓱ ꓟ ꓟꓲ-ꓢ-ꓬ ꓡꓰ ꓪꓰ ꓐꓯ ꓘꓴˍ ꓟ ꓐꓴ ꓞꓶꓽ ꓘꓳꓽ ꓖꓶ ꓢꓲ ꓑꓴ ꓡꓴ ꓑꓴ ꓘꓳꓽ ꓢꓲ ꓠꓲ ꓪꓽ ꓠꓬꓲˍ ꓟ ꓪ ꓔꓲ ꓧꓪꓸ ꓡꓰˍ ꓟ ꓪ ꓔꓲ ꓡꓰ ꓟꓲ ꓓꓳꓽ ꓖꓶˍ ꓟ ꓐꓯ ꓖꓴ ꓟꓽ ꓓ ꓗꓷ ꓡꓰꓳ꓿ ꓢꓲ ꓒꓽ ꓬꓰ-ꓢꓴ ꓕꓲ ꓒꓳꓹ ꓗꓪ ꓠꓬꓲ ꓙ ꓣꓳꓽˍ ꓟ ꓟꓲꓽ ꓬꓰˍ ꓟꓲ ꓞꓳ ꓤ ꓐꓴ ꓙ ꓜꓲꓼˍ ꓟ ꓠꓽ ꓕꓲ ꓞꓲꓼ ꓕꓲ ꓑ ꓟ ꓪ ꓔꓲ ꓥ ꓟ ꓔꓯ ꓬꓲ ꓪꓽ ꓕꓱ ꓡꓱ ꓟꓳꓻ ꓡꓰ ꓥ꓿ ꓠꓬꓲꓸ ꓟꓲ ꓣꓳ ꓟꓬ ꓢꓶꓽ ꓡꓰ ꓟꓽ ꓟꓳˍ ꓟꓲ ꓢ ꓖꓪ ꓬꓰ-ꓢꓴ ꓙꓲ-ꓢꓴ ꓠꓬ ꓕꓲ ꓞꓲꓼ ꓕꓲ ꓑ ꓪꓽ ꓠꓬꓲˍ ꓟ ꓪ ꓔꓲ ꓥ ꓟ ꓟꓬ ꓢꓶꓽ ꓖꓶ ꓟꓳꓻ ꓡꓰˍ ꓥꓳ꓾ ꓛꓲ ꓕꓳ ꓖꓶ ꓕꓳ ꓑꓲ ꓬꓰˍ ꓥꓳ ꓕꓰ ꓕꓱ ꓡꓱ ꓫꓵꓽ ꓪꓽ ꓠꓬꓲˍ ꓟ ꓪ ꓔꓲ ꓕꓲ ꓣꓳ ꓐꓯˍ ꓟꓲ ꓬꓰ-ꓢꓴ ꓠꓽ ꓙ ꓣꓳꓽˍ ꓟ ꓕꓲ ꓒꓳꓹ ꓗꓪ ꓐꓰ ꓟꓲ ꓠꓯ ꓗꓪ ꓡꓻ ꓫꓵꓽ ꓥ ꓐꓷ ꓥ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓡꓻ ꓕꓯ ꓬꓲ ꓠꓬ ꓘꓳꓽ ꓙꓱ ꓬꓲ ꓕꓲ ꓬꓲ ꓕꓲ ꓔꓯ ꓬꓯꓼ ꓡꓰˍ ꓟ ꓡꓰ ꓐꓰ ꓡꓴꓽ ꓗꓶꓸ ꓕꓲ ꓟ ꓒ ꓐꓲ ꓙꓳˍ ꓟ ꓮꓽ ꓙꓵ ꓔꓯ ꓧꓳꓸ ꓩꓴ ꓗꓷˍ ꓟ ꓡꓰ ꓐꓰ ꓬꓲ ꓚꓲ ꓛꓬ ꓙ ꓣꓳꓽ ꓙ ꓣꓳꓽ ꓙ ꓣꓳꓽ ꓙ ꓣꓳꓽ ꓢꓲ ꓠꓲ ꓬꓲ ꓟꓶꓽ ꓗꓪ ꓣꓳꓽ ꓐꓱ ꓡꓯꓼ ꓐꓳ ꓔꓶꓸ ꓓꓴ ꓗꓪ ꓫꓵꓽ ꓙ ꓥ꓿ ꓖꓳ ꓡꓱ ꓠꓬꓲ ꓕꓱ ꓡꓱ ꓫꓵꓽ ꓠꓬ ꓦ ꓡꓱ ꓐꓳˍ ꓟ ꓣꓳꓽ ꓔꓯ ꓠꓲꓹ ꓟ ꓠ ꓗꓴꓸ ꓢꓴ ꓪ ꓔꓲ ꓥ ꓐꓷ꓿ ꓖꓳ ꓟ ꓑꓶꓸ ꓓꓴ ꓦꓲ-ꓐꓬꓱ ꓕꓳ ꓶ 2 ꓕꓱ 7 ꓝꓲꓸ ꓗꓪ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓥꓳꓺ ꓔ ꓕꓯ ꓬꓲ ꓠꓬ ꓟꓴꓽ ꓗꓪ ꓝꓲ ꓓꓴ ꓠꓯꓸ ꓘꓪ ꓕꓲ ꓑꓹ ꓣꓳ ꓡꓰꓳ ꓐꓯˍ ꓟ ꓕꓲ ꓥꓳ꓿ ꓟ-ꓕꓲ ꓕꓳ ꓶ 27 ꓕꓱ 45 ꓐꓰ 46 ꓝꓲꓸ ꓗꓪ ꓔꓯ ꓢꓲ ꓒꓽ ꓬꓰ-ꓢꓴ ꓡꓯꓼ ꓐꓳ ꓔꓶꓸ ꓓꓴ ꓪ ꓕꓯꓼ ꓔꓶ ꓔ ꓕꓯ ꓠꓬ ꓮ ꓡꓲ ꓐꓯ ꓝꓴꓲ ꓙꓳ ꓢꓴ ꓦꓰꓼ ꓖꓳ ꓗꓪ ꓦꓰꓼ ꓡ ꓕꓯ ꓠꓬ ꓪꓴ-ꓢ ꓡꓰ ꓔꓱꓹ ꓠꓬꓲ ꓟꓽ ꓠꓺꓳ꓿ ꓪꓴ-ꓢ ꓡꓰ ꓔꓱꓹ ꓠꓬꓲ ꓟꓽ ꓠ ꓗꓪ ꓛꓲ ꓗꓷ ꓡꓰ ꓕꓯ ꓪꓴ-ꓢ ꓥ ꓟꓲ ꓒꓬꓱꓽ ꓒꓳꓹ ꓗꓷ ꓟ ꓡꓰ ꓐꓰ ꓗꓷ ꓡꓰꓳ꓿ ꓖꓳ ꓡꓱ ꓠꓬꓲ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓥꓳ ꓔ ꓢ ꓡꓰ ꓐꓯ ꓥꓪ ꓪꓴ-ꓢ ꓮꓸ ꓫꓵ ꓪꓴꓸ ꓠꓬꓲ ꓥꓪ ꓔꓯ ꓒꓲ ꓗꓷ ꓡ ꓐꓯꓳ꓿ ꓝꓴꓲ ꓙꓳ ꓢꓴ ꓗꓪ ꓦꓰꓼ ꓖꓴ ꓗꓪ ꓦꓰꓼ ꓡ ꓟ ꓑꓶꓸ ꓓꓴ ꓕꓱ ꓫꓵ ꓠꓲꓹ ꓒꓳꓹ ꓠꓲꓹ ꓙꓬ ꓟ ꓫꓵꓻ ꓠ ꓗꓹ ꓟ ꓟꓲ ꓠꓯ ꓡ ꓞꓳ ꓝꓴꓲ ꓙꓳ ꓢꓴ ꓐꓱ ꓦꓰꓼ ꓡ ꓟ ꓑꓶꓸ ꓓꓴ ꓬꓰ-ꓢꓴ ꓙ ꓣꓳ ꓟ ꓠꓬ ꓫꓵꓻ ꓗꓪ ꓛꓲ ꓙ ꓣꓳ ꓟ ꓠꓬ ꓕꓱ ꓟ ꓑꓶꓸ ꓓꓴ ꓐꓱ ꓫꓵꓽ ꓥ ꓐꓷ꓿ ꓖꓳ ꓡꓱ ꓠꓬꓲ ꓬꓰ-ꓢꓴ ꓙꓲ-ꓢꓴ ꓠꓬ ꓙ ꓣꓳ ꓟ ꓪ ꓔꓲ ꓥ ꓐꓷ꓿ ꓢꓲ ꓒꓽ ꓬꓰ-ꓢꓴ ꓟꓲ ꓠꓯ ꓗꓪ ꓡ ꓟ ꓠꓬ ꓠꓴ ꓐꓲ ꓥꓪ ꓝꓴꓲ ꓙꓳ ꓢꓴ ꓔꓯ ꓫꓴꓹ ꓣꓳ ꓠꓹ ꓟ ꓐꓱ ꓶ ꓥ꓿ ꓫꓴꓹ ꓠ ꓔ ꓐꓯ ꓕꓯ ꓠꓬ ꓶꓻ ꓤ ꓕꓲ ꓟ ꓢꓴ ꓔꓬ ꓗꓪ ꓟꓶ ꓥ꓿ ꓔ ꓗꓷ ꓔ ꓟ ꓥꓪ ꓟꓽ ꓟꓶ ꓫꓸ ꓠꓬ ꓥꓪ ꓡꓲꓸ ꓡ ꓠꓴ ꓕꓲ ꓝꓲ ꓥ ꓔꓯ ꓗꓸ ꓟ ꓘꓪ ꓠꓲ ꓕꓲ ꓔꓴ ꓒꓯꓼ ꓗꓪ ꓐꓰ ꓥꓪ ꓛꓬꓽ ꓟ ꓞꓳ ꓑ ꓤ ꓟꓯꓼ ꓔꓯ ꓥꓪ ꓛꓬꓽ ꓟ ꓤ ꓟꓶ ꓤ ꓐꓯ ꓠꓬ ꓡ ꓑꓶ ꓪꓴꓸ ꓙ ꓟ ꓕꓲ ꓝꓲ ꓕꓲ ꓠꓴ ꓚ ꓛꓬ ꓥ ꓠꓴ ꓒꓴ ꓟ ꓔꓯ ꓣꓱꓽ ꓢꓯꓼ ꓠꓲ ꓮ ꓕꓯ ꓬꓲ ꓝꓲ ꓑꓲ ꓡ ꓠꓬꓲ ꓐꓯ ꓣꓳ ꓖꓶ ꓕꓱ ꓡꓱ ꓫꓴꓹ ꓔꓯꓹ ꓡ ꓥꓳ ꓡꓯ꓿ ꓥꓪ ꓪꓴꓸ ꓙ ꓟ ꓥꓪ ꓛꓬꓽ ꓟ ꓥꓪ ꓛꓬꓽ ꓢꓲ ꓟ ꓐꓯ ꓠꓲ ꓟ ꓥ ꓕꓱ ꓡꓱ ꓥꓳ꓿ ꓔꓲ ꓗꓪ ꓞꓳ ꓤ ꓪꓽ ꓤ ꓐꓴ ꓔꓯ ꓫꓴꓹ ꓠꓹ ꓟ ꓮꓸ ꓫꓵ ꓑꓶꓸ ꓓꓴ ꓥ꓿ ꓢ-ꓓꓯ ꓚꓳ ꓑꓸ ꓢ-ꓓꓯ ꓶꓼ ꓗꓷ ꓡꓰ ꓟ ꓑꓶꓸ ꓓꓴ ꓞꓳ ꓤ ꓔꓯ ꓫꓴꓹ ꓠꓹ ꓟ ꓐꓱ ꓟꓽ ꓬꓰ ꓟꓽ ꓓ꓿ ꓞꓳ ꓤ ꓔꓯ ꓫꓴꓹ ꓟ ꓟꓲꓽ ꓬꓰ ꓡ ꓕꓯ ꓠꓬ ꓞꓳ ꓤ ꓬꓰ ꓟꓽ ꓠ꓿ ꓪꓴ-ꓢ ꓬꓲ ꓤ ꓔꓲ ꓗꓪ ꓐꓰ ꓡꓰ ꓬꓰ ꓐ ꓡ ꓥ꓿ ꓖꓳ ꓡꓱ ꓠꓬꓲ ꓪꓴ-ꓢ ꓠꓬ ꓟꓲ ꓠꓯ ꓡ ꓞꓳ ꓔꓯ ꓚꓬꓴ ꓙ ꓟ ꓟꓲꓽ ꓬꓰ ꓡ ꓕꓯ ꓕꓳ ꓶ ꓕꓲ ꓚꓳꓹ ꓤ ꓐꓴ ꓢꓲ ꓠꓲ ꓟꓲ ꓠꓯ ꓡ ꓞꓳ ꓔꓯ ꓚꓬꓴ ꓙ ꓠꓹ ꓟ ꓕꓳ ꓶ ꓕꓲ ꓚꓳꓹ ꓟ ꓐꓴ ꓩꓴ ꓡ ꓟ ꓬꓲ ꓕꓱ ꓡꓱ ꓟꓽ ꓡ ꓙꓳ꓿ ꓟꓲ ꓠꓯ ꓡ ꓞꓳ ꓐꓱ ꓶ ꓚꓬꓴ ꓠꓹ ꓟ ꓥꓪ ꓠꓴꓽ ꓠꓲꓹ ꓬꓰ ꓠꓲ ꓥ ꓕꓱ ꓡꓱ ꓖꓶ ꓟꓽ ꓡꓯꓼ ꓟꓽ ꓐꓯˍ ꓥ꓿ ꓪꓰ ꓫꓵꓻ ꓗꓪ ꓐꓰ ꓪꓰ ꓥꓪ ꓫꓴꓹ ꓓꓴ ꓥꓳ ꓕꓱ ꓡꓱ ꓖꓶ ꓟꓽ ꓡ ꓙꓳ꓿ ꓬꓰ-ꓢꓴ ꓙꓲ-ꓢꓴ ꓠꓬ ꓬꓲ ꓚꓲ ꓛꓲ ꓠꓬ ꓧꓪꓽ ꓖꓳ ꓓꓱ ꓣꓳꓽ ꓡꓰ ꓐꓰ ꓧꓪꓽ ꓖꓳ ꓓꓱ ꓡ ꓢꓲ ꓣꓳ ꓔꓯ ꓫꓴꓹ ꓣꓳ ꓡ ꓟ ꓐꓱ ꓟꓲꓽ ꓬꓰ ꓡ ꓫꓵꓽ ꓥ ꓐꓷˍ ꓥ꓿ ꓖꓳ ꓟ ꓑꓶꓸ ꓓꓴ ꓬꓰ-ꓢꓴ ꓡ ꓕꓯ ꓲ-ꓟ-ꓠꓴ-ꓡꓲ ꓪꓴ-ꓢ ꓥꓳ ꓐꓯˍ ꓥ꓿ ꓕꓳ ꓶ ꓗꓪ ꓐꓯ ꓠꓬ ꓲ-ꓟ-ꓠꓴ-ꓡꓲ ꓐꓯˍ ꓟ ꓠꓬ ꓪꓴ-ꓢ ꓣꓳ ꓐꓰ ꓔꓬ ꓡꓳ ꓐꓯˍ ꓟ ꓬꓲ ꓟꓸ ꓟꓲ ꓕꓱ ꓡꓱ ꓙꓳˍ ꓐꓯˍ ꓥ꓿ ꓥꓳ꓾ ꓢꓴ ꓥꓳꓽ ꓗꓪ ꓐꓯ ꓠꓬ ꓲ-ꓟ-ꓠꓴ-ꓡꓲ ꓐꓯˍ ꓟ ꓠꓬ ꓪꓴ-ꓢ ꓠꓬ ꓦꓲ ꓚꓵ ꓢꓲ ꓥ꓾ ꓦꓲ ꓚꓵ ꓢꓲ ꓣꓳ ꓐꓰ ꓔꓬ ꓡ ꓥ ꓐꓯ ꓕꓯ ꓣꓳ ꓔꓯ ꓠꓲꓹ ꓠꓵ ꓗꓪ ꓟ ꓫꓱꓸ ꓤ ꓗꓪ ꓟ ꓪꓴ-ꓢ ꓥꓳ ꓡꓯ꓿ ꓣꓳ ꓒ ꓕꓬ ꓔꓬ ꓟ ꓣꓳ ꓒ ꓕꓬ ꓣꓳ ꓔꓯ ꓠꓲꓹ ꓟ ꓥꓳ ꓗꓳ ꓢꓴ ꓣꓳ ꓔꓯ ꓫꓱꓸ ꓤ ꓗꓳ ꓢꓴ ꓢꓲ ꓒꓽ ꓬꓰ-ꓢꓴ ꓓꓵꓽ ꓙ ꓟꓶ ꓓꓴ ꓬꓲ ꓕꓯ ꓡꓰ ꓐꓯˍ꓾ ꓬꓲ ꓪꓽ ꓠꓽ ꓦꓲ ꓟꓶ ꓦꓲ ꓙꓰ ꓬꓲ ꓙꓲ ꓝꓲ ꓠꓲꓹ ꓟ ꓫꓵ ꓠꓬꓲ ꓕꓱ ꓟ ꓬꓲꓻ ꓙ ꓛꓬ ꓥ ꓟ ꓕꓱ ꓡꓱ ꓫꓵꓽ ꓞꓳ ꓤ ꓔꓯ ꓫꓱꓸ ꓤ ꓟ ꓢꓲ ꓒꓽ ꓥ ꓐꓷˍ ꓥ꓿ ꓖꓳ ꓟ ꓑꓶꓸ ꓓꓴ ꓢꓲ ꓒꓽ ꓠꓬ ꓚꓵ ꓚꓵ ꓣꓳ ꓔꓯ ꓚꓬꓴ ꓙ ꓠꓹ ꓟ ꓐꓱ ꓡ ꓕꓯ ꓬꓰ ꓮ ꓡꓲ ꓬꓰ ꓥ꓿ ꓬꓲ ꓠꓬ ꓟ-ꓕꓲ ꯊꓳ ꓶ 20 ꓕꓱ 28 ꓝꓲꓸ ꓗꓪ ꓠꓬ ꓮꓽ ꓟꓬꓹ ꓐꓱ ꓶ ꓫꓴꓹ ꓣꓳ ꓒꓵꓽ ꓐꓶ ꓠꓹ ꓟ ꓐꓱ ꓶ ꓢꓲ ꓒꓽ ꓬꓰ-ꓢꓴ ꓟꓲ ꓠꓯ ꓗꓪ ꓡ ꓥ ꓐꓯˍ꓿ 1 ꓒꓲ-ꓕꓱ ꓕꓳ ꓶ 1 ꓕꓱ 18 ꓐꓰ 19 ꓝꓲꓸ ꓗꓪ ꓠꓬ ꓣꓳ ꓔꓯ ꓫꓴꓹ ꓣꓳˍ ꓟ ꓒꓵꓽ ꓕꓱ ꓟ ꓠꓬ ꓐꓬ ꓡꓰ ꓟꓽ ꓓ ꓟ ꓪꓴ-ꓢ ꓬꓲ ꓮꓸ ꓣꓳ ꓤ ꓫꓵꓽ ꓗꓪ ꓐꓰ ꓥ ꓡꓳ ꓐꓯˍ꓿ ꓬꓲ-ꓢ-ꓬ ꓕꓳ ꓶ 53 ꓕꓱ 1 ꓝꓲꓸ ꓐꓰ 6 ꓝꓲꓸ ꓗꓪ ꓢꓲ ꓒꓽ ꓬꓰ-ꓢꓴ ꓟꓲ ꓠꓯ ꓗꓪ ꓡ ꓕꓯ ꓳ' ꓟꓶꓽ ꓓꓶꓽ ꓠꓬꓲ ꓟꓽ ꓡ ꓐꓯˍ ꓟꓽ ꓥ꓿ ꓛꓲ ꓐꓶ ꓛꓲ ꓠꓬꓲ ꓡ ꓟꓽ ꓐꓯˍ꓿ ꓬꓲ ꓠꓬ ꓠꓲꓹ ꓙ ꓣꓳˍ ꓟ ꓠꓲꓹ ꓟ ꓫꓸ ꓒꓬꓱꓽ ꓙꓳˍ ꓥ ꓐꓯˍ ꓥ꓿ ꓮ ꓠꓯ ꓟꓷꓽ ꓠꓷꓹ ꓝꓸ ꓒ ꓬꓲ-ꓢ-ꓬ ꓟꓳꓻˍ ꓟ ꓟꓲ-ꓢ-ꓬ ꓡ ꓠꓹ ꓟ ꓟꓲ-ꓢ-ꓬ ꓕꓱ ꓟ ꓬꓲ ꓒꓬꓱꓽ ꓕꓱ ꓟ ꓠꓬ ꓠꓲꓹ ꓟ ꓫꓸ ꓒꓬꓱꓽ ꓶˍ ꓐꓯˍ ꓥ꓿ ꓬꓲ ꓮ ꓡꓲ ꓡꓰ ꓔꓱꓹ ꓠꓬꓲ ꓮ ꓡꓲ ꓟꓽ ꓢꓴ ꓖꓳ ꓡꓱˍ ꓟꓲ ꓪꓴ-ꓢ ꓡꓰ ꓬꓲ ꓔꓯ ꓟꓳꓸ ꓖꓶ ꓢꓲ ꓡ ꓠꓹ ꓟ ꓟꓲ-ꓢ-ꓬ ꓠꓬ ꓠꓲꓹ ꓟ ꓫꓸ ꓒ ꓟꓲ ꓐꓬꓱꓼ ꓘꓶ ꓬꓲ ꓙꓳˍ ꓐꓯˍ꓿ ꓖꓳ ꓡꓱ ꓠꓬꓲ ꓬꓰ-ꓢꓴ ꓔꓯ ꓠꓬ ꓠꓲꓹ ꓟ ꓫꓸ ꓒ ꓐꓰ ꓟꓬꓱꓺ ꓡꓰꓳ꓿ ꓖꓳ ꓡꓱ ꓠꓬꓲ ꓣꓳ ꓟꓴꓽ ꓖꓪ ꓗꓪ ꓡꓰ ꓗꓪ ꓠꓲꓹ ꓟ ꓫꓸ ꓒ ꓐꓯˍ ꓟ ꓠꓬ ꓪꓴ-ꓢ ꓤ ꓔꓲ ꓔꓯ ꓐꓯ ꓔ ꓥ ꓐꓰ ꓕꓱ ꓡꓱ ꓐꓯ ꓔ ꓟ ꓐꓯ ꓘꓶ ꓥ ꓟꓲ ꓙꓳˍ ꓟ ꓥꓳ ꓥ꓿ ꓓꓳꓹ ꓟꓴ ꓟꓴꓽ ꓖꓪ ꓕꓳ 51 ꓚꓱꓹ ꓗꓪ ꓖꓪ ꓐꓷ ꓥ꓿ ꓠꓲꓹ ꓟ ꓫꓸ ꓒ ꓐꓯˍ ꓟ ꓠꓬ ꓪꓴ-ꓢ ꓤ ꓔꓲ ꓔꓯ ꓐꓯ ꓔ ꓟꓲ ꓕꓱ ꓡꓱ ꓐꓯˍ꓿ ꓠꓬꓲ ꓟꓲ ꓟꓲ ꓠꓯ ꓡ ꓞꓳ ꓠꓬ ꓡꓰ ꓐꓯˍ꓾ ꓳ ꓬꓰ-ꓢꓴ ꓒꓯꓼ ꓬꓰ ꓢꓲꓽ ꓫꓬ ꓕꓳ ꓟꓽ ꓐꓯ ꓡ ꓪꓰ꓿ ꓬꓰ ꓫꓵꓽ ꓛꓬ ꓢꓲꓽ ꓫꓬ ꓕꓳ ꓟꓽ ꓐꓱ ꓬꓰ ꓬꓰ ꓟꓽ ꓓ ꓟ ꓕꓱ ꓡꓱ ꓐꓯ ꓗꓹ ꓠꓬꓲꓳ꓿ ꓖꓼ ꓣꓳ ꓬꓰ-ꓢꓴ ꓒꓯꓼ ꓬꓰ ꓟꓽ ꓫꓵꓽ ꓬꓰ ꓗꓪ ꓛꓲ ꓛꓲ ꓔꓬ ꓥ꓿ ꓥ ꓠꓬ ꓡꓳ ꓖꓪ ꓗꓽ ꓠꓬ ꓥ ꓟꓽ ꓥ ꓡꓳ ꓚꓱꓹ ꓒꓯꓹ ꓐꓴ꓿ ꓣꓳ ꓠꓬ ꓡꓰ ꓬꓰ ꓕꓲ ꓠꓲꓹ ꓕꓲ ꓪꓽ ꓪꓽ ꓡꓯꓽ ꓘꓳ ꓢꓲ ꓠꓬꓲ ꓟꓸ ꓟꓲ ꓢꓳ ꓠꓬꓲ ꓫꓱꓸ ꓖꓶ ꓟꓴꓽ ꓖꓪ ꓖꓪ ꓠꓬꓲ ꓔꓯ ꓐꓬꓱꓽ ꓔꓷꓹ ꓠꓬꓲ ꓬꓰ-ꓢꓴ ꓟꓲ ꓮ ꓡꓲ ꓪꓴ-ꓢ ꓟꓲ ꓮ ꓡꓲ ꓠꓴ ꓕꓱ ꓡꓱ ꓡꓰ ꓪꓴ-ꓢ ꓟꓲ ꓠꓴ ꓕꓱ ꓡꓱ ꓡꓰ ꓬꓰ-ꓢꓴ ꓟꓲ ꓠꓴ ꓫꓸ ꓕꓱ ꓡꓱ ꓡꓰ ꓚꓬꓴˍ ꓟ ꓟꓲ ꓕꓱ ꓡꓱ ꓡꓰ ꓕꓱ ꓡꓯ꓿ ꓖꓳ ꓡꓱ ꓠꓬꓲ ꓬꓰ-ꓢꓴ ꓦꓵꓻ ꓡ ꓟ ꓑꓮꓲ ꓬꓲ ꓟꓽ ꓛꓲ ꓐꓱ ꓫꓵꓽ ꓕꓱ ꓫꓵꓽ ꓟꓲ ꓠꓯ ꓗꓪ ꓓꓵꓽ ꓙ ꓚꓱꓹ ꓕꓱ ꓫꓵꓽ ꓔꓯ ꓣꓳ ꓙꓲ ꓟꓽ ꓓ꓿ ꓣꓳ ꓟꓽ ꓐꓯ ꓐꓯˍ ꓟꓲ ꓣꓳ ꓬꓰˍ ꓟ ꓬꓲ ꓔꓶ ꓙꓱꓽˍ ꓫꓵꓽ ꓥ꓿ ꓪꓴ-ꓢ ꓐꓰ ꓙꓬ ꓡꓯꓽ ꓘꓳˍ ꓟ ꓬꓰˍ ꓥꓳ ꓡꓯ꓾ ꓕꓲ ꓠꓲꓹ ꓕꓲ ꓪꓺꓼ ꓬꓰˍ ꓥꓳ ꓡꓯ꓿ ꓖꓳ ꓟ ꓑꓶꓸ ꓓꓴ ꓞꓲ ꓠꓲꓹ ꓔꓱ ꓗꓪ ꓐꓱ-ꓕ-ꓠꓲ ꓗꓪ ꓥ ꓟꓲ 15 16 17 18 ꓖ ꓡꓯꓼ ꓖꓪ ꓙꓲ ꓗꓪ ꓑꓮꓲ ꓔ ꓟ ꓕꓯ ꓟꓵꓽ ꓕꓲ ꓗꓴꓷꓼ ꓡꓱꓸꓼ ꓗꓪ ꓪꓽ ꓡꓯꓽ ꓘꓳ ꓢꓲ ꓑꓮꓲ ꓬꓰ ꓠꓹ ꓟ ꓮꓽ ꓘꓶꓸ ꓙꓽ ꓖꓶ ꓔꓬ ꓥ꓿ ꓡꓳ ꓟꓲ ꓟꓵ ꓖ ꓟꓶ ꓓꓰ ꓑꓴ ꓔ ꓡꓳ ꓒꓱ ꓗꓪ ꓥ ꓟꓲ 100 ꓘꓳ ꓶꓼ ꓓꓳ ꓚꓲꓸ ꓟꓶ ꓓꓴ ꓐꓰ ꓕꓲ ꓠꓲꓹ ꓕꓲ ꓪꓽ ꓪꓽ ꓡꓯꓽ ꓘꓳˍ ꓟ ꓬꓰ-ꓢꓴ ꓒꓯꓼ ꓓꓻˍ ꓟ ꓬꓲ ꓓꓴ ꓕꓱ ꓡꓱ ꓙꓽ ꓖꓶ ꓔꓬ ꓥ ꓐꓯ꓿ ꓮꓸ ꓫꓵ ꓑꓶꓸ ꓓꓴ ꓣꓳ ꓕꓱ ꓡꓱ ꓬꓰ꓿ ꓬꓰ-ꓢꓴ ꓠꓬ ꓚꓵ ꓚꓵ ꓟꓲ ꓠꓯ ꓗꓪ ꓡ ꓟ ꓑꓶꓸ ꓓꓴ ꓣꓳ ꓟꓽ ꓫꓱꓸ ꓖꓶ ꓟꓽ ꓓ꓾ ꓣꓳ ꓟꓽ ꓙ ꓡꓯꓽ ꓘꓳ ꓟꓽ ꓓ꓾ ꓣꓳ ꓪꓴ-ꓢ ꓐꓯ ꓘꓶꓽ ꓟꓽ ꓢꓷꓸ ꓟꓽ ꓓ꓾ ꓦ ꓗꓪ ꓣꓳ ꓟꓽ ꓙꓽ ꓜꓲꓽ ꓟꓽ ꓓ ꓡꓯ꓿ ꓖꓳ ꓟ ꓑꓶꓸ ꓓꓴ ꓣꓳ ꓕꓱ ꓡꓱ ꓑꓯꓽ ꓬꓰˍ ꓟ ꓥꓳ꓿ ꓢꓲꓽ ꓫꓬ ꓕꓳ ꓶ ꓗꓪ ꓟꓽ ꓙꓳˍ ꓐꓯˍ ꓟ ꓐꓯ ꓘꓶꓽ ꓑꓶꓸ ꓓꓴ ꓠꓴ ꓠꓬ ꓦ ꓗꓹ ꓠꓬꓲ ꓠꓬ ꓠꓴ ꓠꓯꓸꓼ ꓗꓪ ꓥꓪ ꓠꓯꓸꓼ ꓗꓪ ꓣꓳ ꓠꓬ ꓢꓯꓼ ꓐꓽ ꓚꓱꓹ ꓙꓳˍ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓕꓱ ꓡꓱ ꓫꓵꓽ ꓟꓸ ꓒꓬꓹ ꓘꓶꓽ ꓔꓯ ꓣꓳ ꓠ ꓠꓹ ꓓꓴ ꓟꓽ ꓥ꓿ ꓣꓳ ꓠꓬ ꓡꓯꓼ ꓫꓵ ꓬꓰ-ꓢꓴ ꓑꓯꓽ ꓥ ꓟꓲ ꓬꓰ꓾ ꓢꓯꓸ ꓬꓲꓼ ꓡ ꓑꓯꓽ ꓥ ꓟꓲ ꓬꓰ꓾ ꓜꓻ ꓫꓵꓽ ꓑꓯꓽ ꓥ ꓟꓲ ꓬꓰ ꓢꓲ ꓠꓲ ꓣꓳ ꓠꓬ ꓕꓲ ꓡꓲꓸ ꓐꓰ ꓪꓴ-ꓢ ꓔꓯ ꓣꓳ ꓕꓲ ꓙꓰ ꓠ ꓗꓹ ꓫꓵꓽ ꓥꓳ꓿ ꓮꓸ ꓫꓵ ꓐꓴ ꓕꓱ ꓡꓱ ꓐꓯˍ ꓦꓲ-ꓐꓱ-ꓕꓳ 10 ꓕꓱ 25 ꓝꓲꓸ ꓐꓯ ꓠꓬ ꓠꓴ ꓪꓽ ꓠꓬ ꓕꓲ ꓠꓲꓹ ꓕꓲ ꓪꓺꓼ ꓪꓽ ꓡꓯꓽ ꓘꓳˍ ꓟ꓾ ꓕꓲ ꓠꓲꓹ ꓕꓲ ꓪꓺꓼ ꓜꓲꓼ ꓡꓯꓽ ꓘꓳˍ ꓟ ꓠꓬ ꓮ ꓡꓲ ꓖꓶ ꓕꓽ ꓠꓽ ꓗꓷ ꓐꓯˍ꓿ ꓕꓱ ꓣꓳ ꓑꓮꓲ ꓬꓰˍ ꓟ ꓜꓲꓼ ꓡꓯꓽ ꓘꓳˍ ꓟ ꓮꓸ ꓫꓵ ꓑꓶꓸ ꓓꓴ ꓬꓰ-ꓢꓴ ꓙꓲ-ꓢꓴ ꓟꓲ ꓠꓯ ꓗꓪ ꓡ ꓟ ꓑꓶꓸ ꓓꓴ ꓣꓳ ꓜꓲꓼ ꓡꓯꓽ ꓘꓳ ꓫꓵꓽ ꓥꓳ ꓡꓯ꓿ ꓑꓮꓲ ꓬꓰ ꓠꓬꓲ ꓗꓹ ꓛꓲ ꓠꓬꓲ ꓪꓴ-ꓢ ꓐꓯ ꓘꓶꓽ ꓢꓳ ꓠꓬꓲ ꓣꓳ ꓕꓱ ꓡꓱ ꓬꓰˍ ꓟ ꓥꓳ꓿ ꓖꓳ ꓡꓱ ꓠꓬꓲ ꓣꓳ ꓠꓯꓸꓼ ꓗꓪ ꓕꓲ ꓠꓲꓹ ꓕꓲ ꓪꓺꓼ ꓟ ꓠꓲꓹ ꓟ ꓒꓲꓼ ꓠꓹ ꓟ ꓐꓱ ꓘꓶꓻ ꓡꓶꓽˍ ꓟ ꓕꓱ ꓡꓱ ꓫꓵꓽ ꓔꓯ ꓣꓳ ꓠ ꓠꓹ ꓓꓴ ꓟꓽ ꓥ꓿ ꓮ ꓡꓲ ꓐꓯ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓟ ꓑꓶꓸ ꓓꓴ ꓣꓳ ꓟꓽ ꓫꓱꓸ ꓖꓶ ꓟꓽ ꓓ꓾ ꓪꓴ-ꓢ ꓬꓲ ꓐꓯ ꓘꓶꓽ ꓟꓽ ꓢꓳ ꓟꓽ ꓓ꓾ ꓕꓲ ꓠꓲꓹ ꓕꓲ ꓪꓺꓼ ꓟꓽ ꓬꓰ ꓟꓽ ꓓ ꓟ ꓥꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓕꓯ ꓐꓬꓱꓼ ꓡꓱꓸ ꓦꓱꓽ ꓢꓴ ꓟꓽ ꓘꓴ ꓣꓳˍ ꓕꓱ ꓡꓱ ꓐꓯˍ ꓥ꓿ ꓐꓬꓱꓼ ꓡꓱꓸ ꓦꓱꓽ ꓢꓴ ꓟꓽ ꓘꓴ ꓣꓳˍ ꓕꓱ ꓡꓱ ꓐꓯˍ꓿ ꓖꓳ ꓡꓱ ꓠꓬꓲ ꓟꓲ ꓣꓳ ꓡꓰ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸꓼ ꓗꓪ ꓘꓴ ꓣꓴ ꓔ ꓡ꓿ ꓣꓳ ꓠꓲꓹ ꓟ ꓠꓯꓸꓼ ꓗꓪ ꓔꓲ ꓔꓬ ꓥꓳ ꓐꓯ ꓠꓬ ꓢꓲ ꓡꓲ ꓟ ꓢꓲ ꓒꓽ ꓠꓬ ꓣꓳ ꓠꓯꓸꓼ ꓗꓪ ꓔꓬ ꓢꓲ ꓣꓳ ꓠꓬ ꓘꓶꓻ ꓡꓶꓽ ꓓꓴ ꓡꓰ ꓙꓳˍ ꓟꓲ ꓣꓳ ꓠꓲꓹ ꓟ ꓢꓲ ꓡꓲ ꓗ ꓖꓪ ꓮ ꓡꓲ ꓐꓯ ꓟꓵ ꓓꓵˍ ꓟꓲ ꓣꓳ ꓠꓲꓹ ꓟ ꓠꓯꓸꓼ ꓗꓪ ꓢꓲ ꓡꓲ ꓗ꓿ ꓮꓸ ꓫꓵ ꓑꓶꓸ ꓓꓴ ꓥꓳ ꓡꓳꓸ ꓓꓴ ꓙꓳˍ ꓟ ꓤ ꓠꓱ ꓒꓬꓱꓼ ꓡ ꓟ ꓑꓶꓸ ꓓꓴ ꓣꓳ ꓠꓲꓹ ꓟ ꓢꓲ ꓡꓲ ꓒꓬꓱꓼ ꓡ ꓟ ꓕꓱ ꓟ ꓑꓶꓸ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓢꓲ ꓡꓲ ꓟ ꓪ ꓔꓲ ꓕꓲ ꓞꓲꓼ ꓕꓲ ꓑ ꓟ ꓐꓹ ꓐ ꓐꓯˍ ꓟ ꓡꓰ ꓐꓰ ꓢꓲ ꓡꓲ ꓟ ꓪ ꓔꓲ ꓠꓬ ꓟꓲ ꓠꓯ ꓗꓪ ꓟꓲ ꓠꓯ ꓡ ꓞꓳ ꓐꓰ ꓪꓴꓽ ꓚꓲꓸ ꓙ ꓟ ꓟꓲꓽ ꓬꓰ ꓗꓷ ꓟ ꓠꓽ ꓚꓵ ꓚꓵ ꓪꓴ-ꓢ ꓠꓬ ꓣꓳ ꓔꓯ ꓠꓲꓹ ꓠꓵ ꓟ ꓗ ꓚꓵ ꓑꓶꓸ ꓓꓴ ꓥꓳ ꓐꓯˍ ꓟ ꓕꓽ ꓟꓲ ꓡꓲ ꓝꓲ ꓡꓯ꓿ ꓖꓳ ꓟ ꓑꓶꓸ ꓓꓴ ꓠꓬꓲꓸ ꓟꓲ ꓟꓶꓽ ꓘꓶꓽ ꓝꓲꓸ ꓗꓪ ꓣꓳ ꓟꓸ ꓟꓲ ꓓꓴ ꓓꓴ ꓤ ꓠꓬꓲꓽ ꓢ ꓘꓶꓽ ꓢꓳ ꓗꓷ ꓪ꓿ ꓬꓲ ꓪꓴꓸ ꓕꓲ ꓘꓶꓽ ꓗꓪ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓟ ꓠꓬ ꓚꓵ ꓚꓵ ꓟꓲ ꓠꓯ ꓡ ꓞꓳ ꓔꓯ ꓚꓬꓴ ꓙ ꓠꓹ ꓟ ꓡ ꓫꓵꓽ ꓥꓳ꓿ ꓠꓬꓲ ꓘꓶꓻ ꓕꓲ ꓘꓶ ꓢꓲ ꓒꓽ ꓬꓰ-ꓢꓴ ꓟꓲ ꓠꓯ ꓗꓪ ꓡ ꓟ ꓠꓬ ꓣꓳ ꓔꓯ ꓣꓱꓽ ꓙ ꓠꓹ ꓟ ꓧꓪꓽ ꓖꓳ ꓓꓱ ꓒꓬꓱꓼ ꓡ ꓫꓵꓽ ꓥ ꓐꓷ꓿ ꓢ ꓘꓶꓻ ꓕꓲ ꓘꓶ ꓗꓪ ꓠꓬ ꓢꓲ ꓒꓽ ꓬꓰ-ꓢꓴ ꓟꓲ ꓠꓯ ꓗꓪ ꓡ ꓟ ꓠꓬ ꓝꓴꓲ ꓙꓳ ꓢꓴ ꓔꓯ ꓫꓴꓹ ꓣꓳ ꓙ ꓠꓹ ꓟ ꓐꓱ ꓡ ꓫꓵꓽ ꓥ ꓐꓯˍ ꓟ ꓕꓱ ꓡꓱ ꓫꓵꓽ ꓦ ꓡꓱ ꓐꓳ ꓓꓻˍ ꓟ ꓗꓹ ꓛꓲˍ ꓟ ꓠꓲꓹ ꓪꓴꓽˍ ꓟ ꓐꓯ ꓘꓶꓽ ꓥꓳ꓿ ꓖꓳ ꓡꓱ ꓠꓬꓲ ꓕꓱ ꓕꓲ ꓝꓲꓸ ꓗꓪ ꓣꓳ ꓥ ꓟꓲ ꓕꓲ ꓟꓵꓽ ꓕꓲ ꓟꓵꓽ ꓗꓪ ꓬꓰ-ꓢꓴ ꓟꓲ ꓑꓯꓽ ꓬꓰ ꓔꓬ ꓙ ꓡꓯꓽ ꓘꓳ ꓔꓬ꓾ ꓪꓴ-ꓢ ꓐꓯ ꓘꓶꓽ ꓢꓳ ꓔꓬ꓾ ꓫꓱꓸ ꓖꓶ ꓟꓴꓽ ꓖꓪꓽ ꓖꓪ ꓔꓬ꓿ ꓮ ꓠꓯ ꓪꓴ-ꓢ ꓕꓳ ꓶ ꓗꓪ ꓐꓯ ꓔꓯ ꓫꓱꓸ ꓖꓶ ꓟꓴꓽ ꓖꓪꓽ ꓪꓴ-ꓢ ꓪꓽ ꓠꓬꓲˍ ꓟ ꓔꓯ ꓫꓱꓸ ꓖꓶˍ ꓟ ꓟꓴꓽ ꓖꓪꓽ ꓑꓶꓸ ꓓꓴ ꓛꓬꓽ ꓟꓵꓽ ꓥ ꓟꓲ ꓓꓵ ꓓꓵ ꓗꓹ ꓕꓱ ꓡꓱ ꓐꓯˍ꓿ ꓖꓳ ꓡꓱ ꓠꓬꓲ ꓕꓱ ꓕꓲ ꓝꓲꓸ ꓗꓪ ꓣꓳꓽ ꓡꓰ ꓗꓪ ꓥ ꓟꓲ ꓕꓲ ꓠꓲꓹ ꓕꓲ ꓪꓽ ꓪꓽ ꓡꓯꓽ ꓘꓳ ꓢꓲ ꓠꓬꓲ ꓪꓴ-ꓢ ꓐꓯ ꓘꓶꓽ ꓢꓳˍ ꓟ ꓢꓲ ꓒꓽ ꓬꓰ-ꓢꓴ ꓟꓲ ꓠꓯ ꓗꓪ ꓡꓻˍ ꓟ ꓔꓯ ꓚꓲꓸ ꓟꓶ ꓓꓳ ꓬꓰˍ ꓟ ꓕꓱ ꓡꓱ ꓥꓳ꓿ ꓣꓳ ꓠꓬ ꓚꓬꓴ ꓗꓷ ꓐꓯ ꓚꓬꓴ ꓗꓷ ꓐꓯ ꓚꓬꓴ ꓗꓷ ꓮꓳ ꓓꓯ ꓪꓰ ꓕꓱ ꓡꓱ ꓛꓲ ꓗꓪ ꓖꓴ ꓡꓰ ꓓꓳ ꓫꓵꓽ ꓟꓽ ꓥ ꓥ꓿ ꓕꓱ ꓡꓱ ꓫꓵꓽ ꓠꓬꓲ ꓬꓲ ꓐꓽ ꓢꓴ ꓗꓪ ꓕꓼ ꓬꓰ ꓠꓽ ꓥ ꓟꓽ ꓐꓯˍ ꓥ꓾ ꓙꓰ ꓗꓷ ꓐꓯ ꓕꓽ ꓐꓯ ꓥ ꓟꓽ ꓐꓯˍ꓿ ꓖꓳ ꓡꓱ ꓟꓲ ꓣꓳ ꓬꓰ ꓝꓳˍ ꓟ ꓣꓳ ꓬꓰ ꓠꓯꓹ ꓟ ꓠꓬ ꓠꓲꓹ ꓟ ꓠꓯꓸꓼ ꓗꓪ ꓐꓰ ꓢꓲ ꓡꓲ ꓟ ꓢꓲ ꓒꓽ ꓔꓯ ꓘꓴꓻ ꓣꓴ ꓪ ꓠꓹ ꓟ ꓐꓱ ꓶ ꓠꓬ ꓮꓽ ꓘꓶꓸ ꓣꓳ ꓚꓬ ꓥ꓿ ꓦ ꓐ ꓕꓱ ꓕꓲ ꓟ ꓠꓬ ꓖꓶ ꓡꓯꓽ ꓘꓳˍ ꓟ ꓦꓬꓼ ꓠꓬꓲ ꓥ ꓐꓷˍ ꓥ꓿ ꓢꓷꓸ ꓠꓲꓹ ꓙꓳ ꓢꓴ ꓐꓴ ꓠꓬ ꓢꓲ ꓒꓽ ꓬꓰ-ꓢꓴ ꓔꓯ ꓪꓴꓸ ꓓꓵˍ ꓟꓲ ꓕꓱ ꓡꓯꓼ ꓫꓴˍ ꓟꓲ ꓖꓶˍ꓿ ꓖꓳ ꓡꓱ ꓠꓬꓲ ꓣꓳ ꓦ ꓐ ꓕꓱ ꓕꓲ ꓟ ꓠꓯꓸꓼ ꓗꓪ ꓣꓳ ꓡꓰ ꓢꓲ ꓒꓽ ꓔꓯ ꓮꓸ ꓫꓵ ꓖꓶ ꓓꓴ ꓥ꓾ ꓣꓳ ꓡꓰ ꓚꓳ ꓒꓯꓹ ꓔꓯ ꓮꓸ ꓫꓵ ꓖꓶ ꓓꓴ ꓥ꓾ ꓣꓱꓽ ꓛꓬ ꓢꓴ ꓔꓯ ꓮꓸ ꓫꓵ ꓣꓳ ꓬꓰ ꓙ ꓓꓴ ꓥ꓿ ꓕꓱ ꓟ ꓖꓶ ꓣꓳ ꓜꓲꓽ ꓙꓽ ꓠ ꓔ ꓕ ꓐꓳ ꓪ ꓠꓽ ꓟ ꓐꓱ ꓶ ꓕꓱ ꓟ ꓖꓶ ꓥꓪ ꓶ ꓕꓱ ꓟ ꓖꓶ ꓥꓪ ꓶ ꓐꓯˍ ꓟ ꓕꓯꓽ ꓢꓲ ꓪꓽ ꓬꓲ ꓖꓶ ꓠꓹ ꓟ ꓦꓬꓼ ꓠꓬꓲ ꓥ꓿ ꓖꓳ ꓡꓱ ꓠꓬꓲ ꓬꓰ-ꓢꓴ ꓙꓲ-ꓢꓴ ꓟꓲ ꓠꓯ ꓗꓪ ꓡꓻ ꓟ ꓠꓬ ꓪꓴ-ꓢ ꓡꓱ ꓔꓯ ꓖꓶ ꓩꓴ ꓡ ꓟ ꓑꓶꓸ ꓓꓴ ꓣꓳ ꓥ ꓟꓲ ꓢꓲ ꓒꓽ ꓔꓯ ꓮ ꓡꓲ ꓫꓵꓽ ꓖꓶ ꓓꓴ ꓥ꓾ ꓢꓲ ꓒꓽ ꓔꓯ ꓮꓸ ꓫꓵꓽ ꓖꓶ ꓓꓴ ꓥ ꓐꓯˍ ꓟ ꓣꓳ ꓠꓲꓹ ꓟ ꓠꓯꓸꓼ ꓗꓪ ꓕꓽ ꓟꓲ ꓡꓰ ꓝꓲ꓿ ꓖꓳ ꓡꓱ ꓠꓬꓲ ꓦ ꓐ ꓕꓱ ꓕꓲ ꓟ ꓠꓯꓸꓼ ꓗꓪ ꓢꓲ ꓒꓽ ꓬꓰ-ꓢꓴ ꓟꓲ ꓠꓯ ꓗꓪ ꓦꓵꓻ ꓡ ꓟ ꓦꓬꓼ ꓠꓬꓲ ꓠꓯꓸꓼ ꓗꓪ ꓣꓳ ꓮ ꓡꓲ ꓕꓱ ꓥ ꓟꓲ ꓮꓸ ꓫꓵ ꓑꓮꓲ ꓬꓰ ꓥ ꓟꓲ ꓣꓳ ꓕꓲ ꓠꓲꓹ ꓕꓲ ꓪꓺꓼ ꓪꓽ ꓡꓯꓽ ꓘꓳˍ ꓟ ꓠꓯꓸꓼ ꓗꓪ ꓥ ꓢꓲ ꓢꓲ ꓡꓲ ꓟ ꓢꓲ ꓒꓽ ꓔꓯ ꓚꓵ ꓚꓵ ꓪꓴꓸ ꓓꓵ ꓕꓱ ꓢꓴ ꓣꓱꓽ ꓙ ꓟ ꓙꓲꓻ ꓒꓬꓱꓼ ꓡ ꓝꓲ ꓐꓰ ꓠꓬꓲꓸ ꓟꓲ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶˍ ꓟ ꓕꓱ ꓗꓪ ꓛꓲ ꓥꓳ ꓥ꓿ ꓪꓽ ꓘꓴˍ ꓥꓳ꓿ ꓟꓴꓽ ꓗꓪ ꓟꓲ ꓠꓯ ꓚꓰꓼ ꓢꓴ ꓢꓲ ꓒꓽꓳ ꓠꓴ ꓔꓯ ꓫꓸ ꓟꓳ꓿ ꓠꓬꓲꓸ ꓟꓲ ꓢꓲ ꓒꓽ ꓬꓰ-ꓢꓴ ꓟꓲ ꓠꓯ ꓗꓪ ꓡꓻˍ ꓟ ꓔꓯ ꓟꓳꓸ ꓗꓳꓸ ꓙꓱꓽ ꓢꓴ ꓕꓲ ꓖ ꓕꓲ ꓘꓶꓽ ꓤ ꓢꓴ ꓟꓶˍ ꓡꓳ꓿ ꓥꓪ ꓠꓴꓽ ꓦ ꓗꓪ ꓡꓯꓼ ꓫꓵ ꓢꓷꓸ ꓡ ꓝꓲ ꓡꓯ꓾ ꓡꓯꓼ ꓫꓵ ꓪꓴꓽ ꓡ ꓝꓲ ꓡꓯ꓿ ꓥꓪ ꓠꓴꓽ ꓠꓯꓸꓼ ꓗꓪ ꓕꓲ ꓠꓲꓹ ꓕꓲ ꓪꓺꓼ ꓟ ꓠꓲꓹ ꓟ ꓕꓽ ꓒꓲꓼ ꓝꓲ ꓡꓯ꓿ ꓢꓲ ꓒꓽ ꓬꓰ-ꓢꓴ ꓠꓬ ꓟꓲ ꓠꓯ ꓗꓪ ꓡꓻ ꓗꓷꓳ꓿ ꓥꓪ ꓠꓴꓽ ꓐꓱ ꓶ ꓫꓴꓹ ꓣꓴˍ ꓟ ꓟꓲꓽ ꓬꓰ ꓓꓳ ꓡꓰꓳ꓿ ꓮ ꓟꓶ ꓠꓬ ꓢꓲ ꓒꓽ ꓠꓬꓲ ꓥꓪ ꓠꓴꓽ ꓠꓯꓸꓼ ꓗꓪ ꓲ-ꓟ-ꓠꓴ-ꓡꓲ ꓪꓴ-ꓢ ꓥꓪ ꓠꓴꓽ ꓠꓯꓸꓼ ꓗꓪ ꓔꓬ ꓢꓲ ꓥꓪ ꓠꓴꓽ ꓥ ꓟꓲ ꓠꓴ ꓐꓱ ꓶ ꓢꓯꓸ ꓔꓬ ꓢꓲ ꓟꓲ ꓠꓯ ꓐꓱ ꓶ ꓢꓷꓸ ꓙ ꓟꓳ ꓙ ꓓꓴ ꓬꓰ ꓠꓹ ꓟ ꓥꓪ ꓠꓴꓽ ꓔꓯ ꓢꓯꓸ ꓔꓬ ꓝꓲˍ ꓡꓳ ꓐꓯˍ ꓟ ꓔꓯ ꓠꓴ ꓐꓯ ꓘꓶꓽ ꓗꓪ ꓐꓰ ꓕꓽ ꓟꓲ ꓡꓰ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿